ꓠꓬꓲꓸ ꓠꓬꓲ ꓛꓳꓽ ꓠꓬꓲ ꓟꓶꓼ ꓘꓶꓽ ꓝꓲꓸ ꓗꓪ ꓕꓲ ꓠꓲꓹ ꓕꓲ ꓪꓺꓼ ꓐꓰ ꓪꓴ-ꓢ ꓐꓯ ꓘꓶꓽ ꓗꓪ ꓐꓰ ꓕꓱ ꓡꓱ ꓢꓳ ꓙ ꓡꓯꓽ ꓘꓳ ꓠꓹ ꓟ ꓢꓯꓼ ꓖꓶ ꓡꓯꓽ ꓘꓳ ꓠꓹ ꓟ ꓬꓲ ꓙꓲ ꓘꓳ ꓣꓴ ꓟ ꓠꓬꓲ ꓓꓽ ꓪꓴꓸ ꓪꓴ-ꓢ ꓔꓯ ꓮꓽ ꓘꓶꓸ ꓫꓸ ꓟꓳ ꓐꓯ ꓠꓲꓹ ꓫꓵˍ ꓡꓳ꓿ ꓙꓲ ꓕꓲ ꓟ ꓐꓱ ꓖꓶ ꓢꓴ ꓟꓸ ꓒ ꓔꓯ ꓥ ꓟꓲ ꓮꓽ ꓘꓶꓸ ꓫꓸ ꓟꓳ ꓪ꓿ ꓣꓳ ꓟꓲ ꓠꓯ ꓗꓪ ꓔꓱꓹ ꓠꓬꓲ ꓕꓯ ꓮ ꓟꓲ ꓠꓯ ꓞꓳ ꓤ ꓬꓰ ꓚꓬꓹ ꓟ ꓠꓬ ꓮꓸ ꓫꓵ ꓥ ꓢꓲ-ꓑꓮꓲ ꓢꓲ-ꓑꓮꓲ ꓐꓯˍ ꓥ꓿ ꓢꓲ-ꓑꓮꓲ ꓐꓯ ꓢꓲ ꓠꓲ ꓕꓱ ꓡꓱ ꓥ ꓬꓲ ꓔꓬ ꓢꓴ ꓥ ꓠꓬ ꓟꓽ ꓥꓳ ꓕꓲ ꓣꓳ ꓗꓪ ꓐꓰ ꓕꓲ ꓣꓳ ꓔꓯ ꓥ ꓟꓽ ꓥꓳ ꓡꓳꓸ ꓔ ꓟ ꓬꓲ ꓙꓵꓹ ꓗꓪ ꓕꓱ ꓡꓱ ꓕꓲ ꓕꓶꓹ ꓤ ꓗꓪ ꓥ ꓥ ꓠꓬ ꓗꓹ ꓛꓲ ꓡꓰ ꓠ ꓥ ꓠꓬ ꓠꓲꓹ ꓟ ꓔꓶꓹ ꓡꓰ ꓠ ꓥ ꓥ ꓠꓬ ꓕꓱ ꓡꓱ ꓦꓵꓻ ꓦꓬꓼ ꓠꓬꓲ ꓡꓰ ꓔꓳꓸ ꓫꓵꓽ ꓗꓪ ꓕꓱ ꓡꓱ ꓬꓰ ꓖꓶˍ ꓟ ꓟꓲ ꓠꓯ ꓞꓳ ꓤ ꓗꓪ ꓕꓱ ꓡꓱ ꓙꓳˍ ꓟ ꓥꓳ꓿ ꓓꓽ ꓖ ꓓꓽ ꓧꓪꓸ ꓤ ꓠꓬ ꓬꓲ ꓪꓽ ꓧꓪꓽ ꓒꓴ ꓗꓳ ꓡꓳ ꓗꓪ ꓠꓬ ꓟꓯꓼ ꓬꓰ ꓢꓴ ꓐꓴ ꓥ ꓟꓽ ꓪꓴꓸ ꓤ ꓟꓯꓼ ꓒꓱ ꓗꓪ ꓐꓰ ꓬꓲꓼ ꓡ ꓢꓲ ꓠꓬ ꓮ ꓐꓽˍ ꓟ ꓟꓽ ꓢꓷꓸ ꓠ ꓕꓱ ꓡꓱ ꓢꓲ-ꓑꓮꓲ ꓬꓰ ꓖꓶ ꓢꓲ ꓠꓬꓲ ꓥ ꓢꓳ ꓟꓳꓽ ꓐꓴ ꓔꓯ ꓠꓲꓹ ꓟ ꓔꓶꓹ ꓤ ꓠꓬ ꓐꓰ ꓓꓳ ꓡꓰ ꓝꓲˍ ꓟ ꓕꓱ ꓡꓱ ꓫꓵꓽ ꓖꓶ ꓕꓱ ꓡꓱ ꓙꓳˍ ꓟ ꓔꓯ ꓣꓳ ꓕꓱ ꓡꓱ ꓡꓳꓸ ꓟꓳˍ ꓡꓳ꓿ ꓕꓱ ꓟ ꓡꓰ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓣꓳ ꓮꓽ ꓙꓵ ꓢꓴ ꓔꓯ ꓥ ꓟꓲ ꓥ ꓔꓱ ꓗꓪ ꓢꓲ-ꓑꓮꓲ ꓐꓯˍ ꓟ ꓕꓲ ꓟ ꓥ ꓕꓱ ꓡꓱ ꓙꓳˍ꓿ ꓖꓳ ꓡꓱ ꓠꓬꓲ ꓕꓱ ꓟ ꓠꓬ ꓮꓽ ꓟ ꓡꓰ ꓬꓰ ꓖꓶ ꓡ ꓟ ꓥ ꓡ꓿ ꓕꓱ ꓟ ꓠꓬ ꓥ ꓪꓴ ꓬꓰ-ꓢꓴ ꓙꓲ-ꓢꓴ ꓡꓰ ꓬꓲ ꓠꓬꓲꓽ ꓧꓪꓸ ꓕꓲ ꓧꓪꓸ ꓡ ꓟ ꓬꓲ ꓙꓵꓹ ꓗꓪ ꓕꓱ ꓡꓱ ꓣꓳ ꓔꓯ ꓥ ꓬꓰ ꓖꓶ ꓡ ꓟ ꓥꓳ꓿ ꓖꓳ ꓡꓱ ꓠꓬꓲ ꓣꓳ ꓐꓱ ꓶ ꓢꓲ-ꓑꓮꓲ ꓠꓬ ꓮ ꓡꓲ ꓛꓲ ꓟꓽ ꓟ ꓥ ꓡ꓿ ꓥ ꓣꓳ ꓢꓷꓸ ꓔ ꓟ ꓥ ꓟꓴꓽ ꓗꓪ ꓫꓵꓽ ꓟꓲ ꓠꓯ ꓢꓰꓽ ꓥ ꓟꓴꓽ ꓗꓪ ꓫꓵꓽ ꓟꓲ ꓠꓯ ꓫꓵꓽ ꓬꓰ-ꓢꓴ ꓙꓲ-ꓢꓴ ꓡꓰ ꓙꓽ ꓖꓶ ꓔꓬ ꓟ ꓪꓴ-ꓢ ꓡꓰ ꓙꓽ ꓖꓶ ꓔꓬ ꓟ ꓕꓱ ꓟ ꓔꓯ ꓣꓳ ꓟꓽ ꓟꓳꓻ ꓠꓬꓲ ꓢꓲ ꓕꓱ ꓟ ꓠꓬ ꓣꓳ ꓐꓱ ꓮ ꓘꓶꓸ ꓟꓳꓻ ꓠꓲꓹ ꓫꓵ ꓔꓬ ꓟ ꓮ ꓘꓶꓸ ꓢꓲꓽ ꓙꓬ ꓔꓬ ꓟ ꓥ ꓣꓳ ꓐꓱ ꓶ ꓢꓲ-ꓑꓮꓲ ꓙꓽ ꓟ ꓥꓳ꓿ ꓝꓮꓲ ꓕꓲ ꓟ ꓠꓬ ꓮꓸ ꓫꓵ ꓕꓲ ꓟ ꓟ ꓥ ꓡ ꓥ ꓮꓽ ꓢꓳ ꓥ ꓣꓳ ꓟꓽ ꓢꓷꓸ ꓟ ꓬꓲ ꓙꓵꓹ ꓖꓳ ꓕꓲ ꓟ ꓟ ꓥ ꓐꓷˍ꓿ ꓖꓳ ꓠꓬꓲ ꓣꓳ ꓟꓽ ꓢꓷꓸ ꓟ ꓬꓲ ꓙꓵꓹ ꓖꓳ ꓕꓲ ꓟ ꓟ ꓗꓪ ꓒꓬꓱꓼ ꓡ ꓥ ꓟ ꓮꓸ ꓫꓵ ꓥ ꓐꓷˍ ꓐꓯ ꓠꓴ ꓟ ꓔꓯ ꓣꓳ ꓔꓴ ꓗꓪ ꓟꓸ ꓟꓲ ꓕꓲ ꓠꓬꓲ ꓝꓲꓸ ꓧꓪ ꓢꓲ ꓡꓳ ꓠꓬꓲ ꓓꓳ ꓬꓲꓼ ꓡꓯ ꓔꓴ ꓗꓪ ꓬꓲ ꓪꓴꓸ ꓕꓲ ꓝꓲꓸ ꓠꓬ ꓟ-ꓕꓲ ꓕꓳ 24 ꓕꓱ 36 ꓝꓲ ꓟ ꓔꓯ ꓥꓳ꓿ ꓟ-ꓕꓲ 24 ꓕꓱ 36 ꓝꓲ ꓗꓪ ꓖꓳ ꓕꓲ ꓠꓬꓲ ꓐꓰ ꓖꓳ ꓕꓲ ꓙꓵꓹ ꓠꓽ ꓮꓽ ꓟ ꓟꓲ ꓟꓽ ꓢꓷ꓾ ꓟꓴꓽ ꓗꓪ ꓗꓪ ꓟ ꓟꓴꓽ ꓗꓪ ꓝꓲ ꓓꓴ ꓐꓴˍ ꓟꓲ ꓟꓽ ꓢꓷ꓾ ꓮꓸ ꓐꓲˍ ꓟꓲ ꓟꓽ ꓢꓷ꓾ ꓮꓽ ꓐꓽ ꓡꓰ ꓢꓷˍ ꓡꓳ꓿ ꓝꓮꓲ ꓕꓲ ꓝꓲ 2 ꓒꓲ-ꓕꓱ ꓕꓳ ꓶ 3 ꓕꓱ 10 ꓝꓲ꓿ 2 ꓒꓲ-ꓕꓱ 3 ꓕꓱ 10 ꓝꓲ ꓗꓪ ꓖꓳ ꓡꓱ ꓥ ꓟꓲ ꓢꓲ ꓒꓽ ꓦꓬꓼ ꓠꓬꓲ ꓠꓬ ꓞꓳ ꓘꓴꓽ ꓡꓰ ꓐꓰ ꓛꓲ ꓡ ꓥꓳ꓿ ꓖꓳ ꓕꓲ ꓠꓬꓲ ꓗꓪ ꓟꓴꓽ ꓗꓪ ꓠꓬ ꓢꓯꓼ ꓓꓽ ꓟ ꓟꓶ ꓢꓲ ꓡꓳꓹ ꓬꓰ ꓥꓳ꓿ ꓬꓲ ꓑꓰꓹ ꓙꓳˍ ꓟ ꓥ ꓕ ꓑꓳꓸ ꓔꓯ ꓠꓬ ꓮꓸ ꓔꓳꓸ ꓡꓰ ꓛꓴ ꓖꓴ ꓡꓰ ꓝꓲˍ ꓥꓳ꓿ ꓟꓲ ꓠꓯ ꓐꓰ ꓟꓲ ꓠꓯ ꓠꓯꓸꓼ ꓗꓪ ꓙꓳˍ ꓟ ꓮꓽ ꓙꓵˍ ꓟꓲ ꓛꓴ ꓖꓴ ꓡꓰˍ ꓥꓳ꓿ ꓖꓳ ꓗꓪ ꓬꓲ-ꓢ-ꓬ ꓕꓳ ꓶ 40 ꓕꓱ ꓟ 10 ꓝꓲꓸ ꓗꓪ ꓖꓶ ꓠꓴ ꓪꓽ ꓵ ꓠꓬꓲ ꓬꓲ-ꓢ-ꓬ ꓕꓳ ꓶ 40 ꓕꓱ ꓟ 10 ꓝꓲꓸ ꓖꓳ ꓠꓬꓲ ꓣꓳ ꓕꓲ ꓗꓪ ꓵ ꓗꓷ ꓟ ꓗꓪ ꓔꓱꓹ ꓠꓬ ꓕꓯ ꓥ ꓫꓵꓽ ꓪꓴꓻ ꓕꓱ ꓟ ꓠꓬ ꓬꓰ-ꓢꓴ ꓙꓲ-ꓢꓴ ꓠꓬꓲꓽ ꓧꓪꓸ ꓕꓲ ꓧꓪꓹ ꓬꓯꓼ ꓡ ꓟ ꓔꓯ ꓟꓳꓸ ꓟꓸ ꓟꓲ ꓥ ꓢꓲ ꓠꓬꓲ ꓖꓳ ꓕꓲ ꓙꓵꓹ ꓗꓪ ꓒꓬꓱꓼ ꓡ ꓟ ꓠꓬ ꓮ ꓡꓲ ꓫꓵꓽ ꓥ ꓐꓷˍ ꓐꓯ ꓕꓯ ꓠꓬꓲ ꓥ ꓮꓽ ꓢꓳ ꓐꓯ ꓗꓷ ꓟ ꓡꓰ ꓐꓰ ꓬꓲ ꓪꓴꓸ ꓕꓲ ꓟ ꓠꓬ ꓥ ꓬꓲ ꓔꓯ ꓥꓳ ꓡꓳꓸ ꓔꓬ ꓢꓴ ꓐꓴ ꓦ ꓡꓱ ꓢꓴ ꓐꓴ ꓐꓱ ꓶ ꓠꓬ ꓥ ꓗꓹ ꓛꓲ ꓓꓴ ꓠꓲꓹ ꓟ ꓔꓶꓹ ꓓꓴ ꓥ ꓠꓬ ꓕꓱ ꓡꓱ ꓫꓵꓽ ꓥ ꓟ ꓢꓲ ꓠꓬꓲ ꓝꓮꓲ ꓕꓲ ꓒꓳꓹ ꓗꓪ ꓠꓬ ꓮ ꓡꓲ ꓫꓵꓽ ꓥ ꓐꓷˍ ꓐꓯ ꓕꓯ ꓠꓬꓲ ꓥ ꓠꓲꓹ ꓟ ꓫꓸ ꓠꓬꓲ ꓥ ꓠꓲꓹ ꓟ ꓠꓲꓹ ꓥꓴ ꓟꓬ ꓥꓴ ꓓꓴ ꓕꓱ ꓡꓱ ꓫꓵꓽ ꓬꓲ ꓙꓵꓹ ꓕꓲ ꓟ ꓥ ꓐꓷˍ꓿ ꓖꓳ ꓠꓬꓲ ꓫꓵꓽ ꓪꓴꓻ ꓕꓱ ꓕꓲ ꓟ ꓠꓬ ꓖꓳ ꓕꓲ ꓙꓵꓹ ꓗꓪ ꓡꓰ ꓥ ꓖꓳ ꓕꓲ ꓙꓵꓹ ꓗꓪ ꓕꓲ ꓙꓵꓹ ꓬꓰ-ꓢꓴ ꓡ ꓟ ꓐꓰ ꓕꓲ ꓛꓳꓺꓼ ꓕꓱ ꓡꓱ ꓒꓬꓱꓼ ꓡ ꓡ ꓗꓹ ꓟ ꓫꓵꓽ ꓪꓴꓻ ꓕꓲ ꓟ ꓥ ꓐꓷ꓿ ꓖꓳ ꓠꓬꓲ ꓟꓸ ꓟꓲ ꓕꓲ ꓗꓪ ꓙꓳ ꓣꓳ ꓠꓬꓲ ꓠꓬꓲ ꓟꓶ ꓘꓶꓽ ꓟꓸ ꓟꓲ ꓬꓲ ꓕꓲ ꓟꓳꓼ ꓣꓴ ꓔ ꓟ ꓠꓬ ꓪꓴ-ꓢ ꓐꓯ ꓟꓴ ꓗꓪ ꓐꓰ ꓡꓲ ꓙꓰ ꓟꓶ ꓠꓹ ꓟ ꓐꓯ ꓢꓲ ꓠꓬꓲ ꓟꓸ ꓟꓲ ꓬꓲ ꓕꓲ ꓟꓳꓼ ꓗꓪ ꓙꓳ ꓕꓱ ꓡꓱ ꓢꓯꓼ ꓖꓶ ꓡꓯꓽ ꓘꓳ ꓠꓹ ꓟ ꓙꓽ ꓖꓶ ꓔ ꓡꓳ꓿ ꓖꓳ ꓠꓬꓲ ꓪꓴ-ꓢ ꓐꓯ ꓟꓴ ꓗꓪ ꓐꓰ ꓡꓲ ꓙꓰ ꓟꓶ ꓠꓹ ꓟ ꓐꓱ ꓣꓳ ꓮ ꓡꓲ ꓬꓰ ꓠ ꓗꓹ ꓡ ꓐꓯ ꓕꓯ ꓥ ꓬꓲ ꓪꓴꓸ ꓕꓲ ꓘꓶꓽ ꓗꓪ ꓠꓬ ꓣꓳ ꓠꓬ ꓪꓴ-ꓢ ꓐꓯ ꓟꓴ ꓗꓪ ꓐꓰ ꓡꓲ ꓙꓰ ꓠꓹ ꓟ ꓐꓱ ꓣꓳ ꓠꓬ ꓙꓵꓻ ꓫꓬꓹ ꓢꓴ ꓬꓰ ꓠ ꓗꓹ ꓡꓳ꓿ ꓕꓱ ꓡꓱ ꓐꓯ ꓠꓲꓹ ꓫꓵˍ ꓡꓳ꓿ ꓬꓲ ꓪꓴꓸ ꓕꓲ ꓘꓶꓽ ꓗꓪ ꓕꓲ ꓗꓪ ꓣꓳ ꓥꓳꓽ ꓙꓱ ꓕꓳ ꓶ 12 ꓕꓱ ꓟ 28 ꓝꓲꓸ ꓗꓪ ꓙꓵꓻ ꓫꓬꓹ ꓟ ꓚꓱꓹ ꓠꓬ ꓢꓯꓸ ꓟ ꓚꓱꓹ ꓥ ꓡꓳ꓿ ꓖꓳ ꓕꓲ ꓚꓱꓹ ꓗꓪ ꓫꓵꓻˍ ꓟ ꓟꓽ ꓙꓳ꓿ ꓖꓳ ꓠꓬꓲ ꓠꓴ ꓗꓪ ꓙꓵꓻ ꓫꓬꓹ ꓟ ꓚꓱꓹ ꓗꓪ ꓫꓱꓽ ꓢꓴ ꓮꓽ ꓙꓵ ꓠꓬ ꓙꓵꓻ ꓫꓬꓹ ꓢꓴ ꓥ ꓠꓬꓲ꓾ ꓙꓵꓻ ꓫꓬꓹ ꓢꓴ ꓥ ꓠꓬꓲ ꓥ ꓫꓵꓻˍ ꓟ ꓟꓽ ꓙꓳ꓿ ꓮ ꓡꓲꓳ ꓐꓯ ꓠꓬꓲ ꓥ ꓪꓴ-ꓢ ꓐꓯ ꓟꓴ ꓗꓪ ꓐꓰ ꓡꓲ ꓙꓰ ꓢꓴ ꓥ ꓠꓬꓲ ꓥ ꓢꓯꓸ ꓔꓬ ꓟꓶˍ ꓥꓳ꓿ ꓮ ꓡꓲ ꓗꓪ ꓢꓯꓸ ꓔꓬ ꓟꓶˍ ꓡ ꓕꓲ ꓞꓲꓼ ꓕꓲ ꓑ ꓥ ꓪꓴ-ꓢ ꓡꓰ ꓙꓽ ꓖꓶ ꓔ ꓟ ꓟꓴꓽ ꓗꓪ ꓦꓲ ꓗꓪ ꓢꓯꓸ ꓔꓬ ꓟꓶˍ ꓥꓳ ꓐꓯˍ ꓟ ꓔꓯ ꓣꓳ ꓕꓲ ꓗꓪ ꓣꓳ ꓔꓯ ꓟꓸ ꓖꓶ ꓔ ꓡꓳ꓿ 1 ꓕꓲ-ꓢ-ꓡꓳ-ꓠꓲ ꓕꓳ ꓶ 4 ꓕꓱ 15 ꓝꓲꓸ 17 ꓝꓲꓸ ꓕꓱ ꓗꓪ ꓡꓳꓸ ꓠꓬꓲ ꓕꓯ ꓥ ꓗꓪ ꓠꓬꓲ ꓟꓽ ꓣꓳ ꓥ ꓟꓸ ꓟꓲ ꓟ ꓕꓱ ꓗꓪ ꓠꓬ ꓙꓵꓻ ꓫꓬꓹ ꓢꓴ ꓠꓬꓲꓽ ꓧꓳꓽ ꓔꓯ ꓡꓳꓸ ꓟꓳˍ꓿ ꓬꓲ ꓪꓴꓸ ꓕꓲ ꓧꓳꓽ ꓠꓬ ꓮꓸ ꓫꓵ ꓥ ꓡꓳ꓿ ꓬꓲ ꓪꓴꓸ ꓕꓲ ꓧꓳꓽ ꓠꓬ ꓥ ꓙꓲ ꓫꓬꓹ ꓢꓴ ꓐꓴ ꓫꓵꓻ ꓘꓶꓽ ꓡꓰ ꓢꓴ ꓐꓴ ꓥ ꓠꓬ ꓙꓲ ꓫꓬꓹ ꓢꓴ ꓥ ꓢꓲ ꓠꓬ ꓬꓰ-ꓢꓴ ꓙꓲ-ꓢꓴ ꓠꓯꓸ ꓗꓪ ꓬꓲꓼ ꓟꓶ ꓡꓰ ꓢꓴ ꓐꓴ ꓝꓮꓲ ꓠꓬꓲ ꓘꓳꓼ ꓕꓲ ꓘꓳꓼ ꓠꓬ ꓥ ꓙꓲ ꓫꓬꓹ ꓢꓴ ꓢꓯꓸ ꓔꓬ ꓢꓰꓽ ꓢꓴ ꓐꓴ ꓥ ꓕꓱ ꓡꓱ ꓠꓬꓲ ꓘꓳꓼ ꓡꓳꓸ ꓟ ꓡꓳ꓿ ꓖꓳ ꓠꓬꓲ ꓗꓪ ꓟꓸ ꓟꓲ ꓝꓲ ꓗꓪ ꓐꓯ ꓔ ꓟꓸ ꓟꓲ ꓗꓪ ꓐꓯ ꓔ ꓟ ꓡꓰ ꓐꓰ ꓥ ꓢ ꓖꓪ ꓬꓰ-ꓢꓴ ꓙꓲ-ꓢꓴ ꓠꓬꓲ ꓧꓪꓹ ꓕꓲ ꓧꓪꓹ ꓬꓯꓼ ꓡ ꓟ ꓥ ꓐꓽ ꓡ ꓟꓶ ꓠꓬꓲ ꓐꓰ ꓦꓲ ꓟꓴꓽ ꓗꓪ ꓝꓲ ꓓꓴ ꓐꓴ ꓓꓽ ꓢꓯꓼ ꓓꓽ ꓟ ꓘꓴ ꓢꓲ ꓬꓯꓼ ꓡ ꓕꓯ ꓮ ꓡꓲ ꓥ ꓡꓳ ꓐꓯ꓿ ꓔꓴ ꓗꓪ ꓫꓵꓻ ꓢꓴ ꓟꓲꓸ ꓙꓬ ꓥ ꓬꓰ-ꓢꓴ ꓙꓲ-ꓢꓴ ꓠꓯꓸ ꓗꓪ ꓬꓲꓼ ꓟꓶ ꓡꓰ ꓢꓴ ꓐꓰ ꓟꓲꓸ ꓙꓬ ꓥ ꓢꓯꓸ ꓬꓲꓼ ꓡ ꓢꓲ ꓠꓬꓲ ꓥ ꓪꓴ-ꓢ ꓐꓰ ꓥ ꓠꓯ ꓬꓰ-ꓢꓴ ꓐꓰ ꓟꓳꓻ ꓡꓯꓽ ꓘꓳ ꓥꓳ꓿ ꓖꓳ ꓗꓸ ꓠꓯꓸ ꓢꓲ ꓮ ꓡꓲ ꓢꓯꓸ ꓔꓬ ꓢꓴ ꓠꓬ ꓥ ꓢꓯꓸ ꓬꓲꓼ ꓡ ꓢꓴ ꓐꓰ ꓕꓲ ꓪꓺꓼ ꓥ ꓙꓲ-ꓢꓴ ꓐꓰ ꓟꓴꓽ ꓗꓪ ꓗꓪ ꓓꓯ ꓙꓰ ꓥꓳ꓿ ꓪꓴ-ꓢ ꓡꓰ ꓙꓽ ꓗꓷ ꓔ ꓟ ꓟꓴꓽ ꓗꓪ ꓕꓲ ꓪꓺꓼ ꓙꓲ-ꓢꓴ ꓖꓳ ꓗꓪ ꓕꓲ ꓞꓲꓼ ꓒ ꓔꓬ ꓬꓰ ꓥꓳ ꓕꓱ ꓡꓱ ꓐꓯ ꓔ ꓥ ꓡꓳ꓿ ꓥ ꓕꓲ ꓗꓪ ꓮꓸ ꓫꓵ ꓑꓶꓸ ꓓꓴ ꓫꓵꓻ ꓢꓴ ꓐꓴ ꓟꓲꓸ ꓙꓬ ꓗꓷ ꓡꓰ ꓡꓳ꓿ ꓐꓯ ꓟ ꓔꓯ ꓓꓴꓽ ꓙꓽ ꓠꓬꓹ ꓕꓯ ꓮꓸ ꓫꓵ ꓐꓳ ꓓꓴ ꓥ ꓡ꓿ ꓫꓵꓻ ꓢꓴ ꓐꓴ ꓬꓲ ꓦ ꓠꓬ ꓥ ꓬꓲ ꓪꓽ ꓠꓬ ꓒ-ꓣ-ꓓꓲ ꓟꓴꓽ ꓗꓪ ꓬꓰ-ꓢꓴ ꓙꓲ-ꓢꓴ ꓐꓰ ꓬꓲ ꓪꓽ ꓟꓲꓸ ꓙꓬ ꓟꓳꓻ ꓡꓯꓽ ꓘꓳ ꓡꓰ ꓟ ꓑꓶꓸ ꓓꓴ ꓥ ꓮ ꓡꓲ ꓥ ꓟꓲ ꓣꓳ ꓢꓯꓸ ꓔꓬ ꓢꓰꓽ ꓢꓴ ꓐꓴ ꓥ ꓐꓯ ꓠꓬ ꓟꓲꓸ ꓙꓬ ꓢꓲ ꓗꓪ ꓗꓷ ꓡꓰ ꓟꓽ ꓠ ꓐꓯ ꓟ ꓔꓯ ꓣꓳ ꓕꓱ ꓡꓱ ꓗꓪ ꓟꓸ ꓟꓲ ꓗꓪ ꓐꓰ ꓕꓱ ꓡꓱ ꓟꓸ ꓖꓶ ꓡ ꓟ ꓥ ꓪ꓿ ꓥ ꓪ ꓥ ꓙꓲ ꓫꓬꓹ ꓟ ꓚꓬꓹ ꓟꓶ ꓟ ꓔꓯ ꓟꓳꓸ ꓔꓯ ꓗꓪ ꓘꓶꓽ ꓫꓵꓼ ꓡꓴ ꓐꓰ ꓘꓶꓽ ꓫꓵꓼ ꓫꓵꓼ ꓗꓪ ꓔꓱꓹ ꓠꓬ ꓕꓯ ꓥ ꓟꓲ ꓙꓲ ꓫꓬꓹ ꓟ ꓚꓬꓹ ꓟꓶ ꓟ ꓕꓲ ꓟ ꓠꓬ ꓙꓲ ꓠꓲꓹ ꓗꓪ ꓐꓰ ꓡꓰ ꓥ ꓟ ꓔꓯ ꓣꓳ ꓔꓯ ꓕꓱ ꓡꓰ ꓟꓳꓸ ꓖꓶ ꓡ ꓡꓳ꓿ ꓥ ꓘꓶꓽ ꓫꓵꓼ ꓡꓴ ꓗꓪ ꓟ ꓙꓲ ꓠꓲꓹ ꓚꓱꓹ ꓬꓲ ꓓꓻ ꓬꓲ ꓕꓲ ꓟ ꓟꓽ ꓥ꓿ ꓝꓮꓲ ꓘꓶꓽ ꓫꓵꓽ ꓫꓵꓽ ꓗꓪ ꓟ ꓥ ꓙꓲ ꓠꓲꓹ ꓚꓱꓹ ꓟꓲ ꓬꓲ ꓓꓻ ꓬꓲ ꓕꓲ ꓟ ꓟꓽ ꓥ꓿ ꓮ ꓡꓲ ꓐꓯ ꓠꓬ ꓕꓲ ꓟ ꓡꓰ ꓥꓳ꓾ ꓕꓲ ꓚꓱꓹ ꓡꓰ ꓥꓳ꓿ ꓥ ꓘꓶꓽ ꓫꓵꓽ ꓡꓴ ꓗꓪ ꓠꓬ ꓙꓲ ꓠꓲꓹ ꓑꓶꓸ ꓓꓴ ꓙꓲ ꓫꓬꓹ ꓟ ꓚꓬꓹ ꓟ ꓟ ꓡꓰ ꓟ ꓕꓲ ꓟ ꓠꓬ ꓥ ꓪꓴ-ꓢ ꓐꓯ ꓘꓶ ꓔꓯ ꓒꓴꓽ ꓛꓴ ꓢꓲ ꓥ ꓙꓲˍ ꓟ ꓗꓪ ꓐꓰ ꓙꓲ ꓫꓬꓹ ꓟ ꓚꓬꓹ ꓟ ꓟ ꓥ ꓟ ꓐꓰ ꓕꓲ ꓡꓰ ꓘꓶꓽ ꓫꓵꓽ ꓫꓵꓽ ꓗꓪ ꓛꓬ ꓕꓯ ꓥ ꓟꓲ ꓥ ꓪꓴ-ꓢ ꓐꓯ ꓘꓶ ꓥ ꓟ ꓬꓰ-ꓢꓴ ꓙꓲ-ꓢꓴ ꓔꓯ ꓙꓵꓻ ꓢꓲ ꓥ ꓘꓳ ꓣꓴ ꓟ ꓟ ꓥ ꓙꓲ ꓠꓲꓹ ꓚꓱꓹ ꓕꓲ ꓟ ꓗꓪ ꓐꓰ ꓙꓲ ꓫꓬꓹ ꓟ ꓚꓬꓹ ꓟ ꓟ ꓕꓲ ꓟ ꓥ ꓠꓬꓲ ꓥ ꓬꓲ ꓚꓱꓹ ꓠꓬ ꓥ ꓠꓬꓲ ꓚꓱꓹ ꓟ ꓥ ꓕꓲ ꓚꓱꓹ ꓥ ꓡꓳ ꓐꓯˍ ꓟ ꓔꓯ ꓣꓳ ꓕꓱ ꓡꓱ ꓟꓳꓸ ꓖꓶ ꓡ ꓡꓳ꓿ ꓕꓱ ꓣꓳ ꓢꓷ ꓪ ꓓꓻ ꓡꓳ꓿ ꓖꓳ ꓡꓱ ꓠꓬꓲ ꓙꓲ ꓫꓬꓹ ꓢꓴ ꓙꓲ ꓫꓬꓹ ꓟ ꓚꓬꓹ ꓟꓶ ꓡꓰ ꓢꓴ ꓐꓴ ꓮꓽ ꓙꓵ ꓐꓱ ꓶ ꓠꓬ ꓥ ꓮ ꓡꓲ ꓥ ꓟꓲ ꓥ ꓪꓴ-ꓢ ꓐꓯ ꓟꓴ ꓠꓬ ꓟ ꓬꓯꓼ ꓡꓰ ꓡꓲ ꓙꓰ ꓟꓶˍ ꓟ ꓔꓯ ꓣꓳ ꓟꓸ ꓟꓲ ꓔꓴ ꓗꓪ ꓐꓰ ꓣꓳ ꓔꓯ ꓕꓱ ꓡꓱ ꓟꓳꓸ ꓖꓶ ꓡ ꓡꓳ꓿ ꓔꓴ ꓗꓪ ꓕꓲ ꓘꓶꓽ ꓤ ꓕꓱ ꓡꓱ ꓐꓯ ꓠꓲꓽ ꓫꓵˍ ꓓꓴꓽ ꓙꓽ ꓓꓴ ꓥ꓿ ꓖꓳ ꓡꓱ ꓥ ꓕꓯ ꓥ ꓠꓬꓲꓸ ꓠꓬꓲ ꓤ ꓠꓱ ꓤ ꓐꓴ ꓕꓲ ꓐꓴ ꓟ ꓡꓰ ꓮ ꓡꓲ ꓥ ꓡ꓿ ꓤ ꓠꓱ ꓤ ꓣꓳ ꓐꓱ ꓶ ꓕꓲ ꓟ ꓡꓰ ꓮ ꓡꓲ ꓥ ꓠꓹ꓿ ꓖꓳ ꓡꓱ ꓤ ꓠꓴ ꓤ ꓐꓯ ꓕꓯ ꓠꓬ ꓥ ꓣꓳ ꓙꓲ ꓫꓬ ꓢꓴ ꓐꓴ ꓦꓲ ꓘꓴꓽ ꓠꓯꓸ ꓗꓪ ꓥ ꓟ ꓤ ꓠꓴ ꓐꓴ ꓥ ꓠꓬ ꓦ ꓡꓱ ꓢꓴ ꓐꓴ ꓘꓴꓽ ꓠꓯꓸ ꓗꓪ ꓟ ꓤ ꓠꓴ ꓔꓯ ꓐꓯ ꓔꓬ ꓥ꓿ ꓟꓽ ꓦ ꓡꓱ ꓢꓴ ꓐꓴ ꓗꓪ ꓟ ꓗꓳ ꓡꓳ ꓗꓪ ꓟ ꓤ ꓠꓴ ꓔꓯ ꓠꓬ ꓟꓽ ꓐꓯ ꓔꓬ꓿ ꓖꓳ ꓡꓱ ꓤ ꓠꓴ ꓤ ꓕꓱ ꓕꓲ ꓐꓱ ꓟ ꓔꓯ ꓖꓶ ꓢꓲꓽ ꓫꓬ ꓕꓳ ꓶ ꓗꓪ ꓐꓯ ꓔ ꓟ ꓙꓳ꓿ ꓖꓳ ꓡꓱ ꓖꓶ ꓔꓲ ꓢꓲꓽ ꓢꓲ ꓡꓰ ꓠꓬ ꓣꓳ ꓐꓯ ꓞꓷꓹ ꓟꓽ ꓠ꓿ ꓔꓱ ꓗꓪ ꓥ ꓣꓳ ꓧꓪꓽ ꓗꓳ ꓓꓵ ꓕꓲ ꓒꓳꓹ ꓗꓪ ꓓꓳ ꓙꓽ ꓠꓬ ꓝꓮꓲ ꓥ ꓠꓬꓲꓸ ꓠꓬꓲ ꓣꓳ ꓮꓽ ꓐꓽ ꓮ ꓟ ꓣꓱꓽ ꓢꓴ ꓠꓬ ꓥ ꓣꓳ ꓚꓲ ꓛꓬ ꓤ ꓠꓴ ꓔꓯ ꓮꓽ ꓘꓶꓽ ꓛꓲ ꓠꓲꓹ ꓠꓴ ꓟ ꓮꓽ ꓘꓶꓽ ꓛꓲ ꓫꓱꓸ ꓤ ꓟ ꓣꓳ ꓮꓽ ꓐꓽ ꓮ ꓟ ꓣꓱꓽ ꓢꓴ ꓠꓬ ꓢꓷꓸ ꓟ ꓥꓳ꓿ ꓥ ꓣꓳ ꓤ ꓠꓴ ꓘꓰꓹ ꓕꓯ ꓡꓰ ꓢ ꓔꓲ ꓓꓰ ꓠꓽ ꓡꓰ ꓠꓬ ꓥ ꓣꓳ ꓠꓲꓹ ꓟ ꓬꓲ ꓪꓽ ꓐꓱ ꓶ ꓥ ꓓꓴꓽ ꓙꓽ ꓫꓸ ꓟ ꓓꓴꓽ ꓙꓽ ꓪꓴꓽ ꓧꓶˍ ꓟ ꓥ ꓤ ꓠꓴ ꓙꓽ ꓗꓪ ꓟ ꓕꓱ ꓡꓱ ꓗꓹ꓿ ꓖꓳ ꓠꓬꓲ ꓕꓱ ꓗꓪ ꓢꓲꓽ ꓫꓬ ꓕꓳ ꓶ ꓗꓪ ꓔꓱꓹ ꓠꓬ ꓕꓯ ꓥ ꓟꓲ ꓕꓱ ꓡꓱ ꓠꓬꓲ ꓢ ꓘꓶꓽ ꓮꓽ ꓟꓬꓹ ꓕꓱ ꓡꓱ ꓡꓳꓸ ꓟꓳ ꓓ ꓤ ꓠꓴ ꓐꓴ ꓔꓯ꓿ ꓖꓳ ꓠꓬꓲ ꓕꓱ ꓗꓪ ꓟꓳꓸ ꓖꓶ ꓔ ꓟ ꓗꓪ ꓠꓬ ꓥ ꓗꓽ ꓔ ꓟ ꓕꓲ ꓒꓳꓹ ꓗꓪ ꓠꓬ ꓮꓽ ꓟꓬꓹ ꓟꓽ ꓐꓯ ꓔ ꓢꓲ ꓠꓬꓲ ꓥ ꓟꓽ ꓗꓽ ꓔ ꓟ ꓕꓲ ꓒꓳꓹ ꓗꓪ ꓟꓬꓽ ꓠꓬꓲ ꓡꓳꓸ ꓟꓳ꓿ ꓕꓱ ꓗꓪ ꓬꓲ ꓪꓴꓸ ꓕꓲ ꓘꓶꓽ ꓗꓪ ꓟ-ꓕꓲ ꓕꓳ ꓶ 19 ꓕꓱ ꓟ 14 ꓝꓲ ꓗꓪ ꓠꓬ ꓮ ꓡꓲ ꓐꓯ ꓔ꓿ ꓕꓱ ꓟ ꓠꓬ ꓬꓰ-ꓢꓴ ꓙꓲ-ꓢꓴ ꓬꓲ ꓐꓯ ꓘꓶꓽ ꓥ ꓪ꓿ ꓤ ꓠꓱ ꓐꓴ ꓥꓪ ꓔꓯ ꓡ ꓝꓲ ꓬꓲ ꓪꓽ ꓔꓯ ꓕꓽ ꓗꓽ ꓔ꓿ ꓮ ꓡꓲꓳ ꓐꓯ ꓠꓬ ꓟꓴꓽ ꓗꓪ ꓗꓴꓷꓼ ꓠꓽ ꓕꓱ ꓡꓱ ꓫꓵꓽ ꓔꓯ ꓟ ꓥ ꓡꓳ꓿ ꓤ ꓠꓴ ꓐꓱ ꓶ ꓕꓱ ꓡꓱ ꓐꓯ ꓔ꓿ ꓝꓮꓲ ꓟ-ꓕꓲ ꓕꓳ ꓶ ꓟ-ꓕꓲ ꓕꓳ ꓶ 18 ꓕꓱ ꓟ 3 ꓝꓲ ꓗꓪ ꓠꓬ ꓤ ꓠꓴ ꓤ ꓐꓴ ꓮ ꓡꓲ ꓟꓽ ꓒꓬꓱꓼ ꓡ ꓠꓬ ꓠꓴ ꓪꓽ ꓮ ꓡꓲ ꓥ ꓟꓲ ꓟꓴꓽ ꓗꓪ ꓗꓴꓷꓼ ꓗꓪ ꓓꓵꓽ ꓡꓰ ꓟꓽ ꓓ ꓕꓱ ꓡꓱ ꓐꓯ ꓔ ꓥ꓿ ꓖꓳ ꓡꓱ ꓤ ꓠꓴ ꓤ ꓐꓴ ꓮ ꓡꓲ ꓒꓬꓱꓼ ꓡ ꓠꓹ ꓟ ꓣꓳ ꓮ ꓡꓲ ꓬꓰ ꓠꓹ ꓤ ꓠꓴ ꓤ ꓐꓴ ꓠꓲꓹ ꓟ ꓡꓰ ꓥ꓿ ꓤ ꓠꓴ ꓤ ꓐꓴ ꓠꓬ ꓥ ꓠꓲꓹ ꓟ ꓗꓷ ꓟꓽ ꓗꓴꓸ꓾ ꓠꓲꓹ ꓟ ꓠꓯ ꓟꓽ ꓗꓴꓸ ꓥ꓾ ꓥ ꓟ ꓔꓯ ꓓꓴꓽ ꓙꓽ ꓟꓽ ꓗꓴꓸ ꓥ꓿ ꓤ ꓠꓴ ꓤ ꓐꓴ ꓬꓲ ꓠꓲꓹ ꓟ ꓠꓬ ꓕꓱ ꓡꓱ ꓗꓹ ꓥꓳ꓿ ꓔꓲ ꓖ ꓕꓲ ꓧꓪ ꓥ ꓠꓴ ꓪꓽ ꓔꓯ ꓚꓵ ꓖꓶ ꓕꓲ ꓟ ꓐꓯ ꓟꓸ ꓖꓶ ꓠꓲ ꓤ ꓠꓴ ꓐꓴ ꓥꓪ ꓕꓯ ꓓꓽ ꓖ ꓕꓲ ꓪꓽ ꓠꓬ ꓥ ꓠꓬ ꓟꓬꓱꓽ ꓗꓪ ꓕꓲ ꓔ ꓔ ꓥꓳ ꓢꓲ ꓥ ꓮ ꓐ ꓮ ꓟ ꓡꓰ ꓬꓲ ꓪꓽ ꓮ ꓕꓲ ꓕꓲ ꓤ ꓛꓬ ꓢꓲ ꓔꓲ ꓪꓽ ꓡꓰ ꓕꓯ ꓥꓳ ꓢꓲ ꓥꓪ ꓕꓯ ꓕꓱ ꓡꓱ ꓥꓳ ꓢꓲ ꓙꓳ ꓕꓲ ꓟ ꓫꓵ ꓥ ꓥ ꓓꓴꓽ ꓙ ꓠꓬꓲ ꓗ ꓓꓴ ꓕꓱ ꓟ ꓠꓬ ꓥ ꓠꓬꓲ ꓗꓪ ꓟ ꓥ ꓟꓴ ꓗꓪ ꓕꓯ ꓢꓲ ꓗꓪ ꓟ ꓐꓹ ꓐ ꓔꓯ ꓪꓽ ꓗꓳ ꓔꓳ ꓫꓵ ꓥ꓿ ꓮ ꓚꓬ ꓥꓳ ꓥ ꓮ ꓪ ꓐꓽꓳ ꓥ ꓟꓲ ꓠꓯ ꓗꓪ ꓟ ꓮ ꓐ ꓡꓰ ꓥꓪ ꓔꓯ ꓔꓲ ꓡꓳ꓾ ꓟꓲ ꓠꓯ ꓗꓪ ꓟ ꓮ ꓟ ꓡꓰ ꓥꓪ ꓔꓯ ꓔꓲ ꓡꓳ꓿ ꓬꓲ ꓡꓰ ꓪꓽ ꓗꓳ ꓔꓳ ꓫꓵ ꓥ꓿ ꓖꓳ ꓡꓱ ꓠꓬꓲ ꓬꓲ ꓕꓱ ꓡꓱ ꓥꓴ ꓢꓲ ꓪꓽ ꓗꓳ ꓔ ꓟ ꓔꓯ ꓪꓴ-ꓢ ꓡꓰ ꓥ ꓟꓲ ꓬꓲ ꓔꓯ ꓠꓲꓹ ꓟ ꓗꓴ ꓖꓶ ꓢꓲ ꓠꓬꓲ ꓮ ꓡꓲ ꓗ ꓡꓰ ꓮ ꓑ ꓕꓲ ꓕꓳ ꓤ ꓔꓲ ꓠꓲ ꓬꓲ ꓠꓲꓹ ꓟ ꓡ ꓡꓰ ꓢꓲ ꓠꓲ ꓥ ꓬꓲ ꓔꓯ ꓔꓲ ꓡ ꓟ ꓐꓯ ꓥ ꓬꓲ ꓔꓯ ꓓꓶꓽ ꓡ ꓟ ꓐꓯ ꓮ ꓧꓪ ꓔꓯ ꓮ ꓐꓽꓳ ꓮ ꓟꓽꓳ ꓤ ꓠꓴ ꓤ ꓠꓲꓹ ꓟ ꓠꓬ ꓕꓱ ꓡꓱ ꓗꓹ ꓥꓳ꓿ ꓖꓳ ꓕꓱ ꓟ ꓑꓶꓸ ꓓꓴ ꓥ ꓤ ꓠꓴ ꓤ ꓠꓲꓹ ꓟ ꓡꓰ ꓐꓰ ꓟꓽ ꓒꓬꓱꓼ ꓡ ꓢꓲ ꓠꓴ ꓪꓽ ꓓꓳ ꓙ ꓒꓳꓹ ꓬꓲꓼ ꓡ ꓟ ꓟꓽ ꓙꓳ ꓐꓯ ꓠꓴ ꓪꓽ ꓮ ꓡꓲ ꓥ ꓟꓲ ꓟꓴꓽ ꓗꓪ ꓗꓴꓷꓼ ꓗꓪ ꓓꓳ ꓡꓰ ꓟꓽ ꓓ ꓐꓯ ꓟꓴ ꓟꓶ ꓥꓳ ꓐꓯ ꓟ ꓔꓯ ꓓꓳ ꓣꓳ ꓠꓬꓲ ꓘꓶꓽ ꓕꓲ ꓘꓳꓼ ꓕꓲ ꓡꓰ ꓟꓴ ꓖꓶ ꓡ ꓤ ꓠꓴ ꓔꓯ ꓟꓳ ꓢꓯꓸ ꓢ ꓘꓶꓽ ꓕꓲ ꓘꓳꓼ ꓗꓪ ꓗꓳ ꓓꓱ ꓔꓬ ꓟ ꓔꓯ ꓟꓳ ꓗꓪ ꓗꓳ ꓓꓱ ꓔꓬ ꓟ ꓔꓯ ꓟꓳ ꓗꓪ ꓥ ꓟꓲ ꓬꓰ-ꓢꓴ ꓙꓲ-ꓢꓴ ꓬꓲ ꓚꓲ ꓛꓬ ꓡꓰ ꓥ ꓤ ꓠꓴ ꓤ ꓟꓴ ꓔꓯ ꓟꓳ ꓗꓳ ꓓꓱ ꓔꓲ ꓠꓹ ꓟ ꓐꓯ ꓐꓰ ꓗꓷ ꓔ꓿ ꓠꓴ ꓔꓴ ꓗꓪ ꓐꓯ ꓛꓲ ꓡ ꓕꓯ ꓬꓰ-ꓢꓴ ꓙꓲ-ꓢꓴ ꓖꓳ ꓕꓲ ꓔꓳꓸ ꓗꓪ ꓠꓬ ꓬꓲ ꓢꓯꓸ ꓔꓬ ꓢꓲ ꓟ ꓦꓬꓼ ꓠꓬꓲ ꓘꓶꓻ ꓫꓵ ꓡꓳ ꓦꓬꓼ ꓠꓬꓲ ꓥ ꓠꓬꓲ ꓕꓱ ꓡꓱ ꓓꓳ ꓙꓽ ꓓꓳ ꓖꓶ ꓙꓳˍ ꓥꓳ꓿ ꓖꓳ ꓡꓱ ꓐꓯ ꓥ ꓬꓰ ꓥ ꓬꓲ ꓢꓯꓸ ꓡ ꓗꓸ ꓠꓯꓸ ꓡꓰ ꓮꓸ ꓫꓵ ꓙꓳˍ ꓙꓳˍ ꓡꓳ꓿ ꓬꓲ ꓢꓯꓸ ꓡ ꓗꓸ ꓠꓯꓸ ꓟꓲ ꓕꓱ ꓗꓪ ꓥ ꓛꓳ ꓮ ꓟꓶ ꓕꓱ ꓗꓪ ꓥ ꓛꓳ ꓢꓴ ꓢꓴ ꓥ ꓧꓶꓸ ꓙꓰ ꓠꓬ ꓝꓲ ꓓꓴ ꓒꓳ-ꓡꓳ꓿ ꓮ ꓟꓶ ꓠꓬ ꓛꓳ ꓢꓴ ꓢꓴ ꓒꓳ-ꓡꓳ ꓕꓱ ꓡꓱ ꓐꓯ ꓡꓯ ꓥ꓿ ꓒꓳ-ꓡꓳ ꓥ ꓥ ꓬꓰ-ꓢꓴ ꓙꓲ-ꓢꓴ ꓫꓵꓻ ꓢꓲ ꓢꓯꓸ ꓬꓲꓼ ꓡ ꓗꓸ ꓠꓯꓸ ꓥ ꓬꓰ-ꓢꓴ ꓙꓲ-ꓢꓴ ꓬꓲ ꓛꓲ ꓛꓬ ꓡꓰ ꓢꓲ ꓣꓴ ꓔ ꓟ ꓬꓲ ꓟꓶ ꓕꓲ ꓣꓳ ꓝꓲ ꓓꓴ ꓟ ꓥ ꓝꓲ ꓓꓴ ꓒꓳ-ꓡꓳ ꓥ ꓪ꓿ ꓖꓳ ꓡꓱ ꓠꓬꓲ ꓝꓲ ꓓꓴ ꓒꓳ-ꓡꓳ ꓬꓲ ꓟꓲꓽ ꓗꓪ ꓥ ꓶꓼ ꓓꓳ ꓫꓱꓹ ꓓꓳ ꓟꓲꓽ ꓗꓪ ꓥ ꓝꓲ ꓓꓴ ꓬꓲꓼ ꓠꓹ ꓟ ꓢꓲ ꓣꓴ ꓗꓷ ꓗꓸ ꓠꓯꓸ ꓝꓲ ꓓꓴ ꓒꓳ-ꓡꓳ ꓥ ꓟꓲ ꓥ ꓬꓰ-ꓢꓴ ꓬꓲ ꓛꓲ ꓛꓬ ꓖꓽ ꓙꓬ ꓖꓽ ꓙꓬ ꓗꓪ ꓥ ꓬꓹ ꓡ ꓑꓶ ꓗꓪ ꓥ ꓬꓹ ꓡ ꓑꓶ ꓟꓴꓽ ꓗꓪ ꓢ ꓘꓳꓼ ꓥ ꓢ ꓘꓳꓼ ꓐꓶ ꓥ ꓕꓱ ꓡꓱ ꓢꓳ ꓔꓳꓸ ꓫꓵꓽ ꓕꓲ ꓣꓳ ꓥ ꓪ꓿ ꓢꓳ ꓢꓲ ꓢꓳ ꓓꓳ ꓗꓸ ꓠꓯꓸ ꓢꓲ ꓡꓰ ꓥ ꓪꓴ-ꓢ ꓟꓲꓽ ꓗꓪ ꓕꓱ ꓡꓱ ꓓꓳꓽ ꓓꓳ ꓙꓰˍ ꓟ꓿ ꓖꓳ ꓡꓱ ꓠꓬꓲ ꓝꓲ ꓓꓴ ꓒꓳ-ꓡꓳ ꓬꓰ-ꓢꓴ ꓙꓲ-ꓢꓴ ꓢꓯꓸ ꓬꓲꓼ ꓗꓸ ꓠꓯꓸ ꓢꓲ ꓣꓴ ꓔ ꓟ ꓥ ꓝꓲ ꓓꓴ ꓒꓳ-ꓡꓳ ꓡꓰ ꓥ ꓟꓲ ꓥ ꓤ ꓠꓴ ꓤ ꓔꓯ ꓟꓳꓸ ꓗꓳ ꓓꓱ ꓔꓲꓹ ꓠꓹ ꓟ ꓐꓯ ꓘꓶ ꓕꓲ ꓟ ꓟꓽ ꓐꓯ ꓘꓶ ꓔ ꓟ ꓔꓯ ꓕꓱ ꓡꓱ ꓡꓳꓸ ꓟꓳˍ ꓡꓳ꓿ ꓝꓮꓲ ꓟ-ꓕꓲ-ꓕꓴ ꓪꓰ 18 ꓕꓱ ꓟ 14 ꓝꓲꓸ ꓗꓪ ꓠꓬꓲ ꓥ꓾ ꓤ ꓠꓴ ꓤ ꓐꓴ ꓕꓲ ꓣꓳ ꓟꓶꓽ ꓡꓰˍ ꓟ ꓠꓬ ꓐꓹ ꓐ ꓠꓲꓹ ꓡꓶ ꓟꓽ ꓥ꓾ ꓐꓹ ꓐ ꓠꓲꓹ ꓒꓴˍ ꓟ ꓟꓽ ꓥ ꓐꓯ ꓠꓴ ꓟ ꓕꓱ ꓡꓱ ꓐꓯ ꓖꓶ ꓔ ꓡꓳ꓿ ꓖꓳ ꓠꓬꓲ ꓬꓲ ꓟꓶ ꓛꓳ ꓘꓶꓽ ꓕꓲ ꓘꓶꓽ ꓗꓪ ꓥ꓾ ꓠꓬꓲꓸ ꓠꓬꓲ ꓣꓳ ꓮꓽ ꓐꓽ ꓮ ꓟ ꓣꓱꓽ ꓢꓴ ꓐꓴ ꓘꓳ ꓣꓴ ꓟꓶˍ ꓟ ꓤ ꓠꓴ ꓤ ꓕꓱ ꓟ ꓔꓯ ꓥ꓾ ꓮꓽ ꓐꓽ ꓮ ꓟ ꓐ ꓗꓪ ꓐꓰ ꓥ꓾ ꓬꓲ ꓪꓽ ꓟꓲ ꓠꓯ ꓗꓪ ꓒꓬꓱꓽ ꓖꓪ ꓡ ꓧꓪꓽ ꓗꓳ ꓓꓱ ꓒꓬꓱꓽ ꓡ ꓢꓲ ꓢꓯꓸ ꓔꓬ ꓐ ꓡ ꓠꓹ ꓟ ꓢꓯꓼ ꓟꓬ ꓕꓱ ꓟ ꓖꓶ ꓐ ꓡ ꓡ ꓖꓶ ꓟꓽ ꓐ ꓡ ꓥ꓿ ꓤ ꓠꓴ ꓐꓴ ꓢꓯꓸ ꓔꓬ ꓐ ꓡ ꓟ ꓥ꓾ ꓢꓯꓼ ꓟꓬ ꓕꓱ ꓟ ꓖꓶ ꓢꓴ ꓠꓬ ꓥ꓾ ꓠꓬꓲ ꓠꓬꓲ ꓡꓲ ꓢꓴ ꓥꓳ ꓔꓱꓹ ꓔꓱꓹ ꓐꓯ ꓥꓪ ꓢꓯꓼ ꓟ ꓥ꓾ ꓢꓯꓼ ꓟ ꓐꓯ ꓥꓳ꓿ ꓢꓯꓼ ꓟ ꓕꓱ ꓟ ꓖꓶ ꓢꓴ ꓠꓬ ꓮ ꓟ ꓥ꓾ ꓪꓴ-ꓢ ꓥ ꓪ꓿ ꓤ ꓠꓴ ꓐꓴ ꓔꓯ ꓖꓳ ꓠꓬꓲ ꓪꓴ-ꓢ ꓬꓲ ꓚꓲ ꓛꓬ ꓗꓪ ꓙꓳ ꓢꓯꓼ ꓟ ꓖꓶ ꓔ ꓟ ꓤ ꓠꓴ ꓤ ꓕꓱ ꓕꓲ ꓐꓴ ꓟ ꓔꓯ ꓙꓳ ꓬꓲ ꓧꓪꓽ ꓗꓳ ꓓꓱ ꓟꓲ ꓠꓯ ꓗꓪ ꓢꓯꓸ ꓔꓬ ꓟ ꓦꓬꓼ ꓠꓬꓲ ꓗꓪ ꓠꓬ ꓗꓹ ꓗꓹ ꓛꓲ ꓛꓲ ꓮꓸ ꓫꓵ ꓟꓽ ꓢꓷꓸ ꓥ꓾ ꓑꓬꓱꓽ ꓑꓬꓱꓽ ꓠꓬꓲ ꓥ꓾ ꓗꓳ ꓑꓳꓸ ꓔ ꓑꓳꓸ ꓡꓳ ꓖꓪ ꓠꓬꓲ ꓪꓽ ꓢꓯꓼ ꓐꓽ ꓧꓶ ꓥ꓾ ꓗꓹ ꓛꓲ ꓝꓲ ꓗꓹ ꓛꓲ ꓠꓲꓹ ꓫꓬ ꓝꓲ ꓠꓲꓹ ꓫꓬ ꓕꓱ ꓡꓱ ꓢꓯꓸ ꓔꓬ ꓝꓲ ꓛꓳ ꓜꓳ ꓔꓬ ꓝꓲ ꓢꓲ ꓠꓬꓲ ꓬꓲ ꓠꓬꓲꓽ ꓧꓪꓸ ꓕꓲ ꓧꓪꓸ ꓡ ꓗꓷ ꓗꓸ ꓠꓯꓸ ꓠꓬꓲ ꓙꓳ ꓛꓬꓽ ꓟꓴꓽ ꓗꓪ ꓫꓸ ꓙꓵ ꓔꓬ ꓝꓲ ꓥ꓿ ꓤ ꓠꓴ ꓔꓲ ꓐꓶꓽ ꓟ ꓮꓸ ꓫꓵ ꓟꓽ ꓢꓷꓸ ꓟ ꓔꓯ ꓙꓲ ꓝꓲ ꓙꓲ ꓝꓲ ꓕꓱ ꓡꓱ ꓗꓹ ꓟ ꓔꓯ ꓪꓴ-ꓢ ꓬꓲ ꓚꓲ ꓛꓬ ꓮ ꓡꓲ ꓓꓴꓽ ꓙ ꓥꓳ ꓪ ꓥ꓿ ꓬꓲ ꓚꓲ ꓛꓬ ꓔꓱꓹ ꓠꓬꓲ ꓐ ꓡ ꓠꓽ ꓖꓳ ꓡꓱ ꓠꓬꓲ ꓥ ꓤ ꓠꓴ ꓤ ꓐꓴ ꓔꓯ ꓟꓳꓸ ꓕꓱ ꓡꓱ ꓐꓯ ꓟ ꓠꓬ ꓥ ꓢꓲꓽ ꓫꓬ ꓕꓳ ꓗꓪ ꓠꓬ ꓔꓱꓹ ꓟꓬ ꓘꓶꓽ ꓐꓯ ꓔ꓿ ꓖꓳ ꓡꓱ ꓥ ꓟꓲ ꓕꓱ ꓟ ꓔꓯ ꓟꓳꓸ ꓣꓳ ꓗꓽ ꓓꓴꓽ ꓙ ꓞꓷꓹ ꓥ ꓡꓳ ꓐꓯ ꓠꓴ ꓟ ꓓꓴꓽ ꓙ ꓞꓷꓹ ꓟ ꓠꓽ ꓮ ꓡꓲ ꓐꓯ ꓠꓬ ꓣꓳ ꓞꓳ ꓤ ꓕꓲ ꓣꓳ ꓡꓰ ꓕꓲ ꓣꓳ ꓮꓽ ꓙꓵ ꓢꓴ ꓔꓯ ꓠꓬ ꓥ ꓙꓲˍ ꓟ ꓐꓰ ꓟꓽ ꓙꓲˍ ꓟ ꓥ ꓥꓶˍ ꓟ ꓐꓰ ꓥ ꓙꓵꓽ ꓫꓬ ꓟ ꓕꓱ ꓟ ꓔꓯ ꓒꓯꓽ ꓗꓪ ꓟ ꓦꓰꓼ ꓠꓲꓹ ꓕꓲ ꓣꓳ ꓡꓰ ꓕꓲ ꓣꓳ ꓔꓯ ꓖꓶ ꓔ ꓟ ꓥ ꓪ꓿ ꓖꓳ ꓠꓬꓲ ꓦꓰꓼ ꓠꓲꓹ ꓕꓱ ꓕꓲ ꓟ ꓟ ꓔꓯ ꓥ ꓤ ꓠꓴ ꓤ ꓕꓲ ꓣꓳ ꓟ ꓣꓱꓽ ꓗꓴꓸ ꓡꓰ ꓖꓳ ꓑꓳꓸ ꓠꓬ ꓐꓯ ꓟꓽ ꓗꓴꓸ꓿ ꓖꓳ ꓠꓬꓲ ꓟꓽ ꓣꓱꓽ ꓗꓴꓸ ꓢꓰꓼ ꓕ ꓑꓳꓸ ꓠꓬ ꓥ ꓤ ꓠꓴ ꓤ ꓕꓱ ꓕꓲ ꓣꓳ ꓟ ꓔꓯ ꓙꓵꓻ ꓫꓬꓹ ꓢꓴ ꓚꓬꓹ ꓖꓶ ꓠꓹ ꓟ ꓥ ꓠꓬ ꓟꓽ ꓚꓬꓹ ꓖꓶ ꓠꓹ ꓟ ꓠꓬ ꓣꓳ ꓞꓳ ꓤ ꓐꓯ ꓟꓽ ꓐ ꓡ꓿ ꓪꓴ-ꓢ ꓬꓲ ꓚꓲ ꓛꓬ ꓡꓰ ꓢꓷꓸˍ ꓡꓳ꓿ ꓖꓳ ꓠꓬꓲ ꓤ ꓠꓴ ꓤ ꓕꓱ ꓕꓲ ꓐꓶꓽ ꓟ ꓔꓯ ꓠꓬ ꓙꓵꓻ ꓫꓬꓹ ꓟ ꓚꓬꓹ ꓖꓶˍ ꓥꓳ꓿ ꓙꓵꓻ ꓫꓬꓹ ꓟ ꓚꓬꓹ ꓖꓶ ꓠꓹ ꓟ ꓟꓬꓱꓽ ꓕꓱ ꓟ ꓠꓬ ꓥ ꓪꓴ-ꓢ ꓬꓲ ꓟꓬꓱꓽ ꓡꓰ ꓥ ꓠꓬꓲ ꓥ꓿ ꓠꓬꓲ ꓠꓬꓲ ꓣꓳ ꓔꓯ ꓢꓲꓽ ꓫꓬ ꓕꓳ ꓗꓪ ꓤ ꓠꓴ ꓤ ꓔꓯ ꓟꓳꓸ ꓥ ꓙꓵꓻ ꓫꓬꓹ ꓟ ꓚꓬꓹ ꓟꓶ ꓢꓲ ꓠꓬꓲ ꓥ ꓐꓯ ꓟꓴ ꓗꓪ ꓐꓰ ꓡꓲ ꓙꓰ ꓟꓶ ꓠꓹ ꓟ ꓚꓱꓹ ꓟꓴ ꓗꓪ ꓫꓬꓽ ꓫꓬ ꓡꓰ ꓟꓽ ꓐꓯ ꓖꓶ ꓔ ꓡꓳ ꓐꓯ ꓥ ꓟꓲ ꓥ꓿ ꓠꓬꓲꓸ ꓠꓬꓲ ꓫꓵꓽ ꓪꓴ ꓕꓱ ꓟ ꓠꓬ ꓥ ꓤ ꓠꓴ ꓐꓰ ꓪꓴ-ꓢ ꓬꓲ ꓠꓬꓲ ꓗꓴ ꓚ ꓗꓪ ꓥ ꓠꓬ ꓣꓳ ꓮꓽ ꓙꓵ ꓢꓴ ꓔꓯ ꓚꓵ ꓔ ꓟ ꓚꓵ ꓘꓶꓽ ꓥ ꓡꓳ꓾ ꓚꓵ ꓘꓶꓽ ꓕꓲ ꓘꓶꓽ ꓥ ꓡꓳ ꓐꓰ ꓣꓳ ꓕꓱ ꓡꓱ ꓙꓽ ꓜꓲꓼ ꓔ ꓐꓷ ꓠꓬ ꓣꓳ ꓟꓬꓽ ꓠꓬꓲ ꓙꓳˍ ꓡꓳ꓾ ꓟꓬꓽ ꓠꓬꓲ ꓙꓲˍ ꓡꓳ ꓐꓯ ꓢꓲ ꓕꓱ ꓡꓱ ꓕꓲ ꓘꓶꓽ ꓓꓴꓽ ꓙꓽ ꓚꓱꓹ ꓗꓪ ꓕꓱ ꓡꓱ ꓐꓯˍ ꓟ ꓥ ꓪ꓿ ꓖꓳ ꓡꓱ ꓠꓴ ꓗꓪ ꓙꓲ ꓫꓬꓹ ꓢꓴ ꓐꓯˍ ꓟ ꓕꓲ ꓟ ꓔꓯ ꓟꓳꓸ ꓔꓱꓹ ꓠꓬ ꓕꓯ ꓥ ꓪꓴ-ꓢ ꓗꓪ ꓐꓰ ꓡꓻˍ ꓟ ꓥ ꓬꓲ ꓙꓲ ꓫꓬꓹ ꓟ ꓔꓯ ꓑꓯꓹ ꓟꓶˍ ꓥ ꓟ ꓔꓯ ꓑꓯꓹ ꓟꓶˍ ꓟ ꓑꓯꓹ ꓟꓶˍ ꓡꓳ ꓫꓵꓽ ꓥ ꓟ ꓔꓯ ꓣꓳ ꓕꓲ ꓡꓳ ꓡꓳ ꓟꓳˍ ꓡꓳ꓿ ꓕꓱ ꓗꓪ ꓣꓳ ꓟ ꓕꓳ ꓶ 3 ꓕꓱ ꓟ 22 ꓝꓲˍ ꓐꓰ 24 ꓝꓲ ꓗꓪ ꓥ ꓪꓴ-ꓢ ꓬꓲ ꓙꓲ ꓫꓬꓹ ꓟ ꓕꓱ ꓟ ꓠꓬ ꓥ ꓬꓰ-ꓢꓴ ꓙꓲ-ꓢꓴ ꓔꓯ ꓙꓲˍ ꓟ ꓗꓪ ꓐꓰ ꓙꓲ-ꓢꓴ ꓥ ꓕ ꓑꓳꓸ ꓔꓯ ꓖꓶ ꓔ ꓡꓳ꓿ ꓮ ꓡꓲꓳ ꓐꓯ ꓠꓬ ꓥ ꓐꓱ ꓦꓰꓽ ꓓꓴ ꓟꓽ ꓙꓳ꓿ ꓖꓳ ꓡꓱ ꓠꓬꓲ ꓙꓲ ꓫꓬꓹ ꓟ ꓚꓬꓹ ꓟꓶˍ ꓟ ꓕꓱ ꓟ ꓠꓬ ꓥ ꓬꓰ-ꓢꓴ ꓙꓲ-ꓢꓴ ꓠꓯꓸꓼ ꓗꓪ ꓫꓴꓹ ꓣꓴˍ ꓟ ꓡꓰ ꓥ ꓪꓴ-ꓢ ꓬꓲ ꓚꓱꓼ ꓛꓵꓽ ꓗꓪ ꓐꓰ ꓥ ꓬꓲ ꓒꓴꓽ ꓟꓽ ꓧꓪ ꓧꓪ ꓣꓳ ꓔꓯ ꓖꓶ ꓔ ꓟ ꓥ ꓟ ꓔꓯ ꓕꓱ ꓡꓱ ꓟꓳꓸ ꓖꓶ ꓔ ꓠꓬꓲ ꓥ ꓣꓳ ꓠꓬ ꓣꓳ ꓔꓯ ꓮꓽ ꓔꓳ ꓔꓳ ꓬꓲ ꓒꓴꓽ ꓟꓽ ꓧꓪ ꓧꓪ ꓖꓶ ꓔ ꓡꓳ ꓐꓯ ꓢꓲ ꓠꓬꓲ ꓮꓽ ꓔꓳ ꓟꓽ ꓒꓴꓽ ꓟꓽ ꓚꓬꓹ ꓟꓽ ꓗꓷ ꓡꓰ ꓠꓹ ꓟ ꓙꓲ ꓫꓬꓹ ꓟ ꓚꓱꓹ ꓕꓱ ꓟ ꓗꓪ ꓣꓳ ꓠꓬ ꓔꓲ ꓢꓲꓽ ꓢꓲˍ ꓡꓰ ꓥ ꓞꓳ ꓙꓳ ꓢꓲ ꓢꓯꓸ ꓔꓬ ꓓꓴ ꓬꓲꓼ ꓡꓯ꓿ ꓔꓯ ꓗꓪ ꓕꓲ ꓡꓰ ꓕꓳ 6 ꓕꓱ 9 ꓝꓲ 11 ꓝꓲ ꓗꓪ ꓠꓬ ꓥ ꓟꓽ ꓫꓵꓻ ꓫꓬꓹ ꓟ ꓟꓬꓱꓽ ꓕꓱ ꓟ ꓮꓽ ꓟꓬꓹ ꓫꓵꓽ ꓐꓴ ꓔ ꓖꓳ ꓠꓬꓲ ꓕꓱ ꓟ ꓔꓯ ꓟꓽ ꓐꓯ ꓔꓬ ꓪ ꓥ꓿ ꓥꓪ ꓝꓮꓲ ꓠꓬꓲꓽ ꓘꓶꓽ ꓕꓲ ꓘꓶꓽ ꓗꓪ ꓙꓰˍ ꓥꓳ꓿ ꓠꓬꓲꓽ ꓘꓶꓽ ꓕꓲ ꓘꓶꓽ ꓗꓪ ꓠꓬ ꓥ ꓙꓽ ꓖꓶ ꓔ ꓢꓴ ꓥ ꓠꓬ ꓧꓪꓸ ꓛꓲ ꓔꓬ ꓢꓴ ꓠꓬ ꓥ ꓪꓴ-ꓢ ꓬꓲ ꓐꓯ ꓟꓴ ꓗꓪ ꓐꓰ ꓡꓲ ꓙꓬ ꓠꓹ ꓟ ꓚꓱꓹ ꓙꓳˍ ꓟ ꓔꓯ ꓕꓱ ꓡꓰ ꓟꓳꓸ ꓖꓶ ꓔ ꓡꓳ꓿ ꓔꓯ ꓗꓪ ꓟ-ꓕꓲ-ꓔꓴ 25 ꓕꓱ ꓟ 13 ꓝꓲ ꓗꓪ ꓖꓳ ꓡꓱ ꓠꓬꓲ ꓧꓪꓸ ꓛꓲ ꓐꓰ ꓔꓬ ꓮ ꓡꓲꓳ ꓐꓯ ꓠꓬ ꓡ ꓞꓳ ꓮ ꓐꓲ ꓡ ꓟ ꓦ ꓠꓬꓲ ꓐꓰ ꓬꓲ ꓙꓵꓻ ꓔꓯ ꓠꓴ ꓪꓽ ꓟꓽ ꓢꓷ꓿ ꓔꓯ ꓗꓪ ꓥ ꓙꓽ ꓖꓶ ꓔ ꓢꓴ ꓥ ꓠꓬ ꓧꓪꓸ ꓛꓲ ꓔꓬ ꓢꓴ ꓐꓯ ꓟꓴ ꓕꓱ ꓟ ꓔꓯ ꓣꓳ ꓬꓲ ꓐꓶ ꓙꓽ ꓜꓲꓼ ꓡꓰ ꓠꓹ ꓐꓯ ꓟꓴ ꓔꓯ ꓥꓳ ꓗꓪ ꓥ ꓡꓳ ꓥ꓿ ꓔꓯ ꓗꓪ ꓠꓬꓲ ꓠꓬꓲ ꓣꓳ ꓟꓸ ꓒ ꓒꓲ-ꓡꓲ-ꓟꓴ ꓐꓰ ꓟꓸ ꓒ ꓢ ꓐꓳ ꓠꓬꓲ ꓠꓬꓲ ꓫꓵ ꓔꓯ ꓐꓯ ꓡꓯ ꓥ꓿ ꓬꓲ ꓪꓽ ꓠꓬꓲ ꓫꓵ ꓔꓯ ꓖꓪ ꓖꓸ ꓡ ꓟꓴ ꓗꓪ ꓐꓰ ꓥ ꓬꓲ ꓪꓽ ꓢꓳ ꓜꓲꓼ ꓓꓴ ꓙꓳˍ ꓠꓬ ꓖꓳ ꓗꓪ ꓟꓸ ꓙ ꓡ ꓠꓹ ꓟ ꓘꓴ ꓡ ꓔꓯ ꓬꓲ ꓪꓽ ꓠꓬꓲ ꓫꓵ ꓥ ꓐꓰ ꓡ ꓠꓹ ꓟ ꓓꓽ ꓔꓳꓹ ꓗꓷ꓾ ꓓꓽ ꓔꓳꓹ ꓗꓷ ꓖꓳ ꓑꓳ ꓠꓬ ꓬꓲ ꓪꓽ ꓡꓰ ꓬꓰ ꓠ ꓗꓹ ꓥ꓿ ꓕꓯ ꓟꓴꓽ ꓗꓪ ꓐꓰ ꓖ ꓡ ꓟꓴꓽ ꓗꓪ ꓙꓰˍ ꓠꓬ ꓮ ꓡꓲ ꓥ ꓟꓲ ꓒ-ꓢꓲ-ꓑꓳ ꓣꓱꓽ ꓢꓲ ꓙꓰ ꓠ ꓗꓹ ꓠꓬꓲ ꓥ꓿ ꓒ-ꓢꓲ-ꓑꓳ ꓕꓲ ꓟ ꓗꓪ ꓐꓰ ꓥ ꓖ ꓡ ꓟꓴ ꓒ-ꓢꓲ-ꓑꓳ ꓕꓲ ꓟ ꓗꓪ ꓐꓰ ꓖ ꓡ ꓟꓴ ꓗꓪ ꓙꓰ ꓠꓹ ꓟ ꓐꓱ ꓥ ꓣꓳ ꓦꓲ ꓗꓪ ꓥ ꓢꓲ ꓒ ꓐꓴ ꓬꓲ ꓡꓲ ꓙꓳˍ ꓟ ꓡꓱ ꓚꓬ ꓚꓬ ꓥ ꓙ ꓖꓴ ꓖꓰ ꓠꓹ ꓟ ꓥ ꓪꓰ ꓤ ꓓꓰꓽ ꓢꓲ ꓠꓬꓲ ꓕꓱ ꓡꓱ ꓙ ꓖꓶ ꓢꓲ ꓠꓬꓲ ꓕꓱ ꓡꓱ ꓙꓰ ꓠ ꓗꓹ ꓟ ꓥꓳ꓿ ꓖꓳ ꓡꓱ ꓠꓬꓲ ꓒ-ꓢꓲ-ꓑꓳ ꓣꓱꓽ ꓗꓪ ꓣꓱꓽ ꓬꓰˍ ꓟ ꓬꓲ ꓫꓵꓹ ꓙꓰ ꓥ ꓣꓳ ꓦꓲ ꓗꓪ ꓮꓽ ꓙꓵ ꓓꓰꓽ ꓓꓳ ꓡꓰ ꓢꓲ ꓥ ꓐꓬꓱ ꓦꓲ ꓡꓯꓸ ꓟꓽ ꓟꓲ ꓪꓴꓽ ꓢꓲ ꓠꓬꓲ ꓥ ꓙꓰ ꓠꓹ ꓟ ꓬꓲ ꓠꓬꓲ ꓔꓯ ꓦꓴ ꓠꓬꓹ ꓟ ꓕꓱ ꓟ ꓠꓬ ꓥ ꓬꓲ ꓠꓬꓲ ꓔꓯ ꓦꓴ ꓠꓬꓹ ꓟ ꓕꓱ ꓟ ꓠꓬ ꓙꓽ ꓖꓶ ꓔ ꓟ ꓙꓽ ꓖꓶ ꓔꓬ ꓟ ꓟꓽ ꓥ꓿ ꓥ ꓧꓪꓸ ꓛꓲ ꓔꓬ ꓢꓴ ꓟꓽ ꓥ꓿ ꓥ ꓖꓳ ꓗꓪ ꓙꓰ ꓠꓹ ꓟ ꓐꓱ ꓶ ꓥ ꓒ-ꓢꓲ-ꓑꓳ ꓟꓬꓱꓽ ꓗꓪ ꓥ ꓬꓲ ꓖ ꓙꓳ ꓙꓳ ꓕꓲ ꓫꓵꓽ ꓗꓸ ꓬꓲ ꓕꓲ ꓫꓵꓽ ꓬꓲ ꓜꓲ ꓜꓲ ꓟꓳ ꓟꓳ ꓙꓽ ꓖꓶ ꓓꓳ ꓡꓰ ꓫꓬꓹ ꓓꓳ ꓡꓰ ꓕꓲ ꓟ ꓠꓬ ꓥ ꓙꓽ ꓖꓶ ꓔ ꓢꓴ ꓥ ꓪ꓾ ꓧꓪꓸ ꓛꓲ ꓔꓬ ꓢꓴ ꓥ ꓪ ꓐꓯ ꓠꓴ ꓕꓱ ꓡꓱ ꓐꓯ ꓠꓲꓹ ꓫꓵˍ ꓥ꓿ ꓝꓮꓲ ꓥ ꓠꓬꓲꓸ ꓠꓬꓲ ꓣꓳ ꓧꓪ ꓗꓴ ꓓꓵ ꓕꓱ ꓟ ꓥ ꓟꓲ ꓮ ꓡꓲ ꓶ ꓥ ꓟꓳꓼ ꓡꓳ ꓕꓯ ꓠꓬ ꓧꓪꓸ ꓛꓲ ꓟꓲꓽ ꓬꓰ ꓢꓯꓼ ꓕꓴ ꓢꓲ ꓠꓬꓲ ꓢ ꓗꓪ ꓟꓶ ꓗꓷ ꓝꓲꓸ ꓛꓬ ꓠꓲ ꓥ ꓬꓲ ꓔ ꓬꓲꓼ ꓟꓶ ꓪꓴꓽ ꓧꓶ ꓠꓽ ꓧꓪꓸ ꓛꓲ ꓝꓲ ꓙꓳ ꓬꓲ ꓔ ꓬꓲꓼ ꓟꓶ ꓝꓲ ꓙꓳ꓿ ꓖꓳ ꓡꓱ ꓟ ꓠꓬ ꓣꓳ ꓔꓯ ꓗꓪ ꓙꓽ ꓖꓶ ꓔ ꓠꓹ ꓟ ꓧꓪꓸ ꓛꓲ ꓔ ꓠꓹ ꓟ ꓐꓱ ꓶ ꓣꓳ ꓮ ꓡꓲ ꓬꓰ ꓠ ꓗꓹ ꓪꓴ-ꓢ ꓐꓯ ꓟꓴ ꓟꓽ ꓬꓲꓼ ꓡ ꓠꓹ ꓟ ꓣꓳ ꓮ ꓡꓲ ꓧꓪꓸ ꓛꓲ ꓡꓰ ꓐꓯ꓿ ꓣꓳ ꓧꓪ ꓗꓴ ꓓꓵ ꓕꓲ ꓒꓳꓹ ꓗꓪ ꓠꓬ ꓧꓪꓸ ꓛꓲ ꓙꓳ ꓙꓳ ꓐꓯ ꓬꓲ ꓝꓲ ꓬꓲ ꓢ ꓗꓪ ꓔꓯ ꓬꓲ ꓔ ꓠꓹ ꓔ ꓐꓯ ꓥ꓿ ꓥ ꓪ ꓥ ꓣꓳ ꓠꓬꓲꓸ ꓠꓬꓲ ꓠꓯ ꓠꓯ ꓔꓴ ꓡ ꓕꓯ ꓠꓬ ꓥ ꓪꓴ-ꓢ ꓕꓯ ꓫꓸ ꓟꓳ ꓕꓲ ꓠꓬꓲ ꓡꓱꓸ ꓗꓪ ꓠꓴ ꓬꓲꓼ ꓙ ꓡꓯ ꓥ꓿ ꓟꓶꓽ ꓘꓶꓽ ꓬꓲꓼ ꓔ ꓕꓯ ꓟꓲ ꓥ ꓐꓹ ꓐ ꓪꓴ-ꓢ ꓠꓴ ꓡꓳꓸ ꓙ ꓡꓯ꓾ ꓥꓪ ꓠꓴꓽ ꓛꓬꓻ ꓗꓷ ꓟ ꓔꓯ ꓟꓲ ꓖꓽ ꓖꓶ ꓡꓯ꓾ ꓕꓲ ꓢ ꓗꓴꓸ ꓡꓰ ꓮꓸ ꓫꓵ ꓟꓽ ꓘꓳ ꓟꓽ ꓥꓳ ꓬꓲ ꓔ ꓝꓲ ꓥ꓿ ꓕꓱ ꓡꓱ ꓪꓴ-ꓢ ꓔꓯ ꓶꓼ ꓓꓰꓽ ꓪꓽ ꓘꓴˍ ꓟ ꓠꓬ ꓥ ꓣꓳ ꓙꓽ ꓖꓶ ꓔ ꓟ ꓣꓳ ꓧꓪꓸ ꓛꓲ ꓔ ꓟ ꓥ꓿ ꓦ ꓕꓲ ꓑꓳꓹ ꓐꓱ ꓶ ꓥ ꓕꓱ ꓡꓱ ꓙꓽ ꓖꓶ ꓖꓴ ꓡꓰˍ ꓟ ꓕꓱ ꓗꓪ ꓥ ꓮ ꓒꓴ ꓮ ꓓꓶ ꓮ ꓘꓰ ꓬꓲ ꓪꓽ ꓢ ꓫꓵꓸ ꓔꓯ ꓥ ꓟꓲ ꓥ꓿ ꓕꓱ ꓗꓪ ꓬꓲ ꓟꓹ ꓟ ꓡꓰ ꓪꓽ ꓘꓴ ꓘꓶ ꓥ ꓬꓲ ꓔ ꓪꓽ ꓘꓴ ꓘꓶ ꓕꓲ ꓠꓬꓲ ꓘꓶ ꓤ ꓟꓸ ꓖꓶ ꓢꓲ ꓠꓬꓲ ꓥ꓿ ꓕꓲ ꓟꓶ ꓘꓶ ꓗꓪ ꓕꓲ ꓣꓳ ꓕꓲ ꓣꓳ ꓥ ꓐꓹ ꓐ ꓪꓴ-ꓢ ꓡꓳꓸ ꓙ ꓡꓯ꓾ ꓥꓪ ꓠꓴꓽ ꓔ ꓓꓴ ꓬꓰ ꓥꓳ ꓗꓹ ꓗꓹ ꓛꓲ ꓛꓲ ꓬꓲ ꓟꓶ ꓝꓲ ꓡꓯ꓾ ꓬꓰ-ꓢꓴ ꓟꓲ ꓗꓪ ꓐꓰ ꓔꓬ ꓥꓳ ꓕꓱ ꓡꓱ ꓒꓬꓱꓼ ꓡ ꓝꓲ ꓥ꓿ ꓜꓽ ꓠꓴ ꓐꓴ ꓥ ꓟꓲ ꓕꓱ ꓡꓱ ꓪꓽ ꓘꓴ ꓢꓳ ꓝꓸ ꓕꓯ ꓬꓲ ꓪꓽ ꓥ ꓟꓲ ꓥ ꓗꓹ ꓗꓹ ꓛꓲ ꓛꓲ ꓥ ꓠꓲꓹ ꓒꓴ ꓠꓲꓹ ꓡꓱ ꓕꓱ ꓡꓱ ꓪꓽ ꓘꓴˍ ꓟ ꓟꓬꓱꓽ ꓔꓯ ꓕꓱ ꓡꓱ ꓬꓰ ꓡ꓿ ꓕꓱ ꓟ ꓥ ꓮ ꓐꓽ ꓮ ꓟ ꓟꓲ ꓗꓹ ꓛꓲ ꓓꓴ ꓥ ꓢꓲ ꓠꓲ ꓪꓴ-ꓢ ꓟꓲ ꓠꓲꓹ ꓒꓴ ꓓꓴ ꓥꓳ꓿ ꓥ ꓪ ꓥ ꓖꓳ ꓡꓱ ꓠꓬꓲ ꓠꓬꓲꓸ ꓠꓬꓲ ꓣꓳ ꓙꓽ ꓖꓶ ꓠꓹ ꓟ ꓧꓪꓸ ꓛꓲ ꓠꓹ ꓟ ꓟꓬꓱꓽ ꓕꓱ ꓟ ꓗꓪ ꓕꓱ ꓗꓪ ꓕꓲ ꓡꓱ ꓕꓳ ꓶ 15 ꓕꓱ ꓟ 34 ꓝꓲ꓾ ꓕꓲ ꓡꓱ ꓕꓳ ꓶ 15 ꓕꓱ 34 ꓝꓲ ꓗꓪ ꓡꓰ ꓐꓷ꓾ ꓙꓲ ꓫꓬꓹ ꓟ ꓗꓪ ꓧꓪꓸ ꓛꓲ ꓢꓲ ꓝꓴꓲ ꓕꓽ ꓬꓰ ꓥ꓿ ꓖꓳ ꓠꓬꓲ ꓝꓴꓲ ꓠꓯꓸꓼ ꓗꓪ ꓟꓽ ꓔꓬ ꓢꓴ ꓮꓽ ꓙꓵ ꓠꓬ ꓥ ꓙꓽ ꓖꓶ ꓔ ꓢꓴ ꓐꓴ ꓥꓳ ꓐꓯˍ ꓟ ꓔꓯ ꓣꓳ ꓕꓱ ꓡꓱ ꓟꓳꓸ ꓖꓶ ꓡ ꓡꓳ꓿ ꓕꓱ ꓗꓪ ꓟ-ꓕꓲ ꓔꓳ ꓶ 25 ꓕꓱ ꓟ ꓥ ꓕꓱ ꓗꓪ 10 ꓝꓲ ꓥ ꓠꓬ 25 ꓕꓱ ꓟ 1 ꓝꓲ ꓗꓪ ꓐꓰ ꓖꓳ ꓑꓳ ꓥ ꓕꓱ ꓗꓪ ꓜꓽ ꓟꓶ ꓡꓰ 10 ꓣꓳ ꓟꓸ ꓟꓲ ꓔꓯ ꓕꓱ ꓡꓱ ꓡꓳꓸ ꓟꓳˍ ꓥ꓿ ꓖꓳ ꓡꓱ ꓜꓽ ꓟꓶ ꓡꓰ 10 ꓣꓳ ꓟꓸ ꓗꓳ ꓡꓳ ꓗꓪ ꓥ ꓟꓲ ꓥ ꓥꓪ ꓣꓳ ꓠꓬ ꓙꓽ ꓖꓶ ꓔ ꓢꓴ ꓥꓪ ꓣꓳ ꓠꓬ ꓥ ꓙꓽ ꓖꓶ ꓟꓽ ꓪ ꓡꓰ ꓢꓴ ꓖꓳ ꓡꓱ ꓠꓬꓲ ꓗꓪ ꓗꓪ ꓥ ꓬꓲ ꓢꓲ ꓒꓽ ꓡ ꓔꓯ ꓮ ꓡꓲ ꓗꓷ ꓡꓰꓳ꓿ ꓙꓽ ꓖꓶ ꓔ ꓢꓴ ꓮ ꓡꓲ ꓥ ꓬꓲ ꓢꓲ ꓒꓽ ꓐꓰ ꓕꓲ ꓪꓺꓼ ꓥ ꓜꓽ ꓟꓶ ꓝꓲ ꓑꓯꓹ ꓗꓪ ꓓꓴꓽ ꓟꓶ ꓡꓰ ꓟꓽ ꓙꓽ ꓖꓶ ꓔ ꓢꓴ ꓠꓬ ꓗꓸ ꓠꓯꓸ ꓢꓲ ꓗꓪ ꓢꓰꓽ ꓡꓰꓳ ꓥ꓿ ꓗꓸ ꓠꓯꓸ ꓢꓲ ꓗꓪ ꓗꓹ ꓘꓶꓽ ꓟꓲ ꓮꓽ ꓟ ꓬꓲ ꓪꓽ ꓔꓯ ꓟꓽ ꓒꓴ ꓖꓶ ꓥ꓿ ꓖꓳ ꓡꓱ ꓠꓬꓲ ꓢꓰꓽ ꓡꓰ ꓢꓴ ꓐꓱ ꓶ ꓠꓬ ꓮ ꓡꓲ ꓥ ꓟꓲ ꓥ ꓐꓯ ꓟꓴ ꓠꓬ ꓟꓽ ꓟꓲ ꓡꓰꓳ ꓥ꓿ ꓐꓯ ꓟꓴ ꓠꓬ ꓟꓽ ꓡꓰ ꓙꓰꓳ꓿ ꓬꓲ ꓢꓲ ꓒꓽ ꓛꓲ ꓡ ꓕꓲ ꓪꓺꓼ ꓓꓴ ꓙꓰ ꓢꓴ ꓐꓱ ꓶ ꓠꓬ ꓥ ꓐꓯ ꓟꓴ ꓠꓬ ꓬꓲ ꓪꓽ ꓔꓯ ꓟꓽ ꓬꓯꓼ ꓡꓰ ꓐꓯ ꓟ ꓔꓯ ꓣꓳ ꓕꓱ ꓡꓱ ꓟꓳꓸ ꓖꓶ ꓡ ꓡꓳ꓿ ꓣꓳ ꓢꓷ ꓪ ꓓꓻ ꓡꓳ꓿ ꓕꓱ ꓗꓪ ꓟ-ꓕꓲ ꓕꓳ ꓶ 19 ꓕꓱ 23 ꓝꓲ 24 ꓝꓲ ꓗꓪ ꓖꓶ ꓕꓲ ꓘꓶꓽ ꓙꓳˍ ꓥ꓿ ꓕꓱ ꓗꓪ ꓠꓬ ꓞꓳ ꓐꓳˍ ꓐꓰ ꓥ ꓠꓬ ꓞꓳ ꓐꓳ ꓕꓱ ꓟ ꓟꓴꓽ ꓗꓪ ꓗꓴꓷꓼ ꓗꓪ ꓓꓴꓽ ꓡꓰˍ ꓟ ꓠꓬ ꓥ ꓪꓴꓽ ꓠ ꓡꓳ ꓕꓳ ꓕꓲ ꓘꓹ ꓡꓳ ꓕꓳ ꓕꓲ ꓟ ꓪꓴꓽ ꓠ ꓗꓹ ꓗꓪ ꓗꓴꓸ ꓙ ꓙꓰˍ ꓟ ꓢꓶꓸ ꓟꓽ ꓞꓲ ꓥ ꓫꓸ ꓡꓳ ꓐꓯˍ ꓟ ꓟꓸ ꓟꓲ ꓐꓯ ꓖꓶ ꓔ꓿ ꓕꓱ ꓗꓪ ꓥ ꓪꓴꓸ ꓠꓲꓹ ꓗꓪ ꓞꓳ ꓐꓳ ꓐꓯˍ ꓟ ꓕꓲ ꓒꓳꓹ ꓗꓪ ꓔꓱꓹ ꓠꓬ ꓕꓯ ꓠꓬ ꓣꓳ ꓠꓬꓲꓽ ꓘꓶꓽ ꓡꓳꓸ ꓟ ꓬꓲ ꓪꓴꓸ ꓕꓲ ꓘꓶꓽ ꓠꓬ ꓒꓴꓽ ꓤ ꓫꓵꓻ ꓤ ꓗꓪ ꓐꓰ ꓥ ꓞꓳ ꓐꓳ ꓣꓱꓽ ꓔꓬ ꓢꓴ ꓕꓱ ꓡꓱ ꓖꓶ ꓐꓯ ꓠ꓿ ꓝꓮꓲ ꓠꓬꓲꓽ ꓘꓶꓽ ꓕꓲ ꓘꓶꓽ ꓠꓬ ꓥ ꓞꓳ ꓙꓳ ꓚꓱꓹ ꓗꓪ ꓞꓳ ꓐꓳ ꓣꓱꓽ ꓔꓬ ꓢꓴ꓿ ꓕꓱ ꓟ ꓠꓬ ꓮꓸ ꓫꓵ ꓥ ꓞꓳ ꓙꓳ ꓚꓱꓹ ꓗꓪ ꓞꓳ ꓐꓳ ꓣꓱꓽ ꓔꓬ ꓢꓴ꓿ ꓕꓱ ꓟ ꓠꓬ ꓟꓲ ꓠꓯ ꓗꓹ ꓛꓲ ꓓꓴ ꓚꓲ ꓛꓬ ꓠꓲꓹ ꓡꓶꓽ ꓗꓪ ꓐꓰ ꓠꓲꓹ ꓫꓵˍ ꓟ ꓡꓰ ꓞꓳ ꓙꓳ ꓢꓲ ꓠꓬꓲ ꓥ ꓞꓳ ꓙꓳ ꓚꓱꓹ ꓗꓪ ꓥ ꓠꓬ ꓟꓽ ꓙꓲˍ ꓟ ꓗꓪ ꓞꓳ ꓙꓳˍ ꓟ ꓗꓪ ꓞꓳ ꓐꓳ ꓣꓱꓽ ꓔꓬ ꓢꓴ꓿ ꓖꓳ ꓡꓱ ꓠꓬꓲ ꓥ ꓞꓳ ꓐꓳ ꓕꓱ ꓠꓬꓲ ꓧꓳꓽ ꓟ ꓮ ꓡꓲ ꓥ ꓟꓲ ꓟꓴꓽ ꓗꓪ ꓗꓴꓷꓼ ꓗꓪ ꓠꓬ ꓓꓴ ꓡꓰ ꓫꓸ ꓥꓳ꓿ ꓕꓱ ꓗꓪ ꓕꓳ ꓶ ꓗꓪ ꓐꓯ ꓔ ꓟ ꓡꓰ ꓐꓰ ꓮꓸ ꓫꓵ ꓐꓴ ꓓꓵ ꓥ ꓒꓴ ꓫꓵ ꓙꓳ ꓢꓲ ꓞꓳ ꓐꓳ ꓣꓱꓽ ꓔꓬ ꓢꓴ ꓐꓴ ꓥ ꓒꓴ ꓶ ꓔꓯ ꓥ ꓠꓲꓹ ꓥꓪ ꓟ ꓥ ꓮ ꓡꓲ ꓖꓶ ꓙꓳˍ ꓥꓳ꓿ ꓝꓮꓲ ꓡꓰ ꓟꓽ ꓞꓲ ꓥ ꓞꓳ ꓙꓳ ꓚꓱꓹ ꓗꓪ ꓥ ꓟꓲ ꓗꓷ ꓛꓲ ꓠꓲꓹ ꓫꓵˍ ꓟ ꓗꓪ ꓧꓪ ꓠꓲꓹ ꓡꓰ ꓗꓪ ꓥ ꓞꓳ ꓐꓳ ꓞꓳ ꓬꓲꓼ ꓬꓲꓼ ꓔꓬ ꓢꓴ ꓓꓵ ꓟ ꓥ ꓟꓲ ꓥ ꓮ ꓡꓲ ꓖꓶ ꓪꓴ-ꓢ ꓐꓯ ꓟꓴ ꓗꓪ ꓐꓰ ꓥ ꓡꓲ ꓙꓰ ꓠꓹ ꓟ ꓚꓱꓹ ꓮ ꓡꓲ ꓢꓲ ꓙꓳ ꓢꓰ꓿ ꓖꓳ ꓡꓱ ꓠꓬꓲ ꓣꓳ ꓕꓲ ꓗꓪ ꓐꓯ ꓠꓲꓹ ꓫꓵˍ ꓟ ꓠꓬ ꓥ ꓣꓳ ꓠꓬ ꓧꓪꓽ ꓗꓳ ꓓꓵ ꓕꓲ ꓒꓳꓹ ꓟ ꓞꓳ ꓐꓳ ꓕꓽ ꓬꓰ꓿ ꓦ ꓕꓲ ꓒꓳꓹ ꓗꓪ ꓟ ꓞꓳ ꓐꓳ ꓬꓰ ꓡꓯ ꓥ꓿ ꓦ ꓕꓲ ꓒꓳꓹ ꓗꓪ ꓟ ꓞꓳ ꓐꓳ ꓮꓸ ꓫꓵ ꓥ ꓡ ꓥ ꓡꓯ ꓪꓴ-ꓢ ꓔꓯ ꓟꓶ ꓢꓲˍ ꓟ ꓥ ꓡꓯ ꓪꓴ-ꓢ ꓬꓲ ꓠꓶ ꓡꓰ ꓡꓯ ꓛꓳ ꓠꓲꓹ ꓫꓵˍ ꓟ ꓥ꓿ ꓪꓴ-ꓢ ꓬꓲ ꓙꓵꓻ ꓫꓬꓹ ꓟ ꓠꓯꓸ ꓗꓪ ꓥ ꓮ ꓕꓯ ꓟꓲ ꓢꓯꓸ ꓔꓯ ꓠꓲꓹ ꓫꓵˍ ꓟ ꓕꓱ ꓟ ꓠꓬ ꓦ ꓗꓪ ꓟ ꓞꓳ ꓐꓳ ꓥꓳ꓿ ꓝꓮꓲ ꓕꓲ ꓗꓪ ꓡꓳ ꓕꓳ ꓪꓳꓼ ꓠ ꓗ ꓗꓪ ꓓꓴꓽ ꓙꓰ ꓫꓸ ꓡꓳ ꓐꓯˍ ꓟ ꓕꓲ ꓘꓶꓽ ꓔꓯ ꓟꓳ꓿ ꓕꓲ ꓗꓪ ꓪꓳꓼ ꓠ ꓗ ꓐꓯˍ ꓟ ꓕꓱ ꓟ ꓔꓯ ꓟꓳ ꓕꓲ ꓠꓬ ꓕꓯ ꓪꓳꓼ ꓠ ꓗ ꓐꓯˍ ꓠꓬ ꓥ ꓣꓳ ꓪꓳꓼ ꓜꓱꓽ ꓠꓬꓲ ꓢꓴ ꓠꓬ ꓢꓷꓸˍ ꓥꓳ꓿ ꓥ ꓖꓳ ꓠꓬꓲ ꓕꓲ ꓗꓪ ꓪꓳꓼ ꓠ ꓗ ꓐꓯˍ ꓕꓯ ꓥ ꓮꓽ ꓞꓲ ꓞꓲ ꓪꓳꓼ ꓕꓱ ꓟ ꓔꓯ ꓐꓯ ꓔꓬ ꓡ ꓣꓳ ꓓꓳ ꓙ ꓠꓬꓲ ꓓꓳ ꓙ ꓡꓳ ꓕꓳ ꓖꓳ ꓪꓴ ꓕꓲ ꓘꓹ ꓟ ꓡꓳ ꓕꓳ ꓖꓳ ꓪꓴ ꓕꓲ ꓟ ꓪꓳꓼ ꓠ ꓗꓹ ꓕꓲ ꓟꓶ ꓟꓽ ꓗꓪ ꓢꓲ ꓓꓳ ꓡꓰ ꓠꓽ ꓞꓳ ꓙ ꓕꓲ ꓒꓳꓹ ꓗꓪ ꓓꓳ ꓡꓰ ꓟꓽ ꓓ꓿ ꓥ ꓖꓶ ꓪꓴ-ꓢ ꓕꓲ ꓒꓳꓹ ꓗꓪ ꓠꓬ ꓐ ꓡ ꓥꓳ꓿ ꓖꓳ ꓡꓱ ꓥꓶ ꓟꓸ ꓟꓲ ꓕꓲ ꓗꓪ ꓐꓯ ꓠꓲꓹ ꓫꓵˍ ꓟ ꓠꓬ ꓮ ꓡꓲ ꓫꓵꓽ ꓔꓯ ꓐꓯ ꓔꓬ ꓡ꓿ ꓪꓳꓼ ꓠ ꓗꓹ ꓐꓯˍ ꓟ ꓡꓰ ꓠꓬ ꓥ ꓮ ꓠꓱ ꓟ ꓦꓬꓼ ꓠꓬꓲ ꓗꓪ ꓡꓳ ꓒꓱ ꓥ ꓕ ꓑꓳꓸ ꓗꓪ ꓠꓬ ꓡꓳ ꓒꓱ ꓚꓳ ꓡꓳ ꓡꓳ ꓗꓪ ꓛꓳꓽ ꓙꓳ ꓢꓴ ꓓꓳ ꓡ ꓟꓽ ꓓ ꓠ ꓚꓵ ꓥ ꓚꓬꓹ ꓓꓽ ꓟ ꓕꓴ ꓔ ꓟ ꓙꓳˍ꓿ ꓖꓳ ꓠꓬꓲ ꓚꓬꓹ ꓓꓽ ꓟ ꓕꓴ ꓔ ꓟ ꓗꓪ ꓥ ꓗꓸ ꓘꓶꓽ ꓓꓽ ꓟ ꓥ ꓠꓬꓲ ꓒꓲꓼ ꓙꓳ ꓢꓴˍ ꓟꓲ ꓙꓳˍ ꓥꓳ꓾ ꓢ ꓒꓲꓼ ꓙꓳ ꓢꓴˍ ꓟꓲ ꓙꓳˍ ꓥꓳ꓾ ꓡꓲ ꓒꓲꓼ ꓙꓳ ꓢꓴˍ ꓟꓲ ꓙꓳˍ ꓥꓳ꓿ ꓖꓳ ꓡꓱ ꓠꓬꓲ ꓮ ꓠꓬꓲ ꓒꓲꓼ ꓙꓳˍ ꓟ ꓠꓬ ꓥ ꓣꓳ ꓟꓽ ꓢꓷ꓿ ꓖꓳ ꓡꓱ ꓠꓬꓲ ꓗꓸ ꓘꓶꓽ ꓓꓽ ꓟ ꓙꓳˍ ꓟ ꓡꓰ ꓐꓰ ꓗꓸ ꓘꓶꓽ ꓓꓽ ꓟ ꓑ ꓕꓲ ꓗꓪ ꓕꓱ ꓡꓱ ꓞꓳ ꓤ ꓕꓲ ꓣꓳ ꓛꓬ ꓥ ꓙꓲ ꓓꓰ ꓠ ꓗꓸ ꓘꓶꓽ ꓜꓽ ꓜꓽ ꓕꓲ ꓟ ꓙꓳˍ ꓥ꓿ ꓠꓬꓲꓸ ꓠꓬꓲ ꓣꓳ ꓐꓱ ꓔ ꓠꓬꓲ ꓣꓳ ꓐꓱ ꓗꓪ ꓖꓶ ꓙꓳ ꓥ ꓠꓽ ꓙꓳ ꓗꓹ ꓘꓶꓽ ꓓꓽ ꓟ ꓗꓪ ꓐꓰ ꓐꓲ ꓗꓹ ꓘꓶꓽ ꓓꓽ ꓟ ꓓꓽ ꓟ ꓥ꓿ ꓣꓳ ꓖꓽ ꓟꓽ ꓓꓰ ꓗꓪ ꓖꓶ ꓠꓯ ꓗꓹ ꓘꓶꓽ ꓮ ꓪ ꓚꓴ ꓗꓪ ꓙꓳ ꓕꓲ ꓡꓰ ꓬꓰ ꓟ ꓥ ꓗꓹ ꓘꓶꓽ ꓟ ꓗꓪ ꓙꓳ ꓢꓲ ꓠꓬꓲ ꓬꓲ ꓓꓽ ꓟ ꓠꓬ ꓥ ꓮ ꓠꓬꓲ ꓛꓬꓸ ꓤ ꓕꓲ ꓫꓵꓽ ꓙꓽ ꓙꓬ ꓤ ꓒꓴ ꓢꓲ ꓠꓬꓲ ꓤ ꓞꓳ ꓕꓲ ꓣꓳ ꓗꓴ ꓪꓴꓸ ꓔ ꓪꓴꓸ ꓓꓴꓽ ꓓꓴꓽ ꓓꓴ ꓬꓰ ꓠꓬ ꓬꓲ ꓜꓽ ꓜꓽ ꓟ ꓗꓪ ꓙꓬ ꓥ ꓡꓯ꓿ ꓖꓳ ꓡꓱ ꓗꓹ ꓘꓶꓽ ꓓꓵ ꓟ ꓔꓯ ꓠꓬ ꓮꓸ ꓫꓵ ꓐꓯ ꓔꓬ ꓡꓳ ꓐꓯ꓿ ꓗꓹ ꓘꓶꓽ ꓖꓶ ꓓꓴ ꓟ ꓠꓬꓲ ꓠꓬ ꓪꓳꓼ ꓠ ꓗꓹ ꓗꓹ ꓘꓶꓽ ꓕꓱ ꓡꓱ ꓐꓯ ꓙꓳ꓿ ꓖꓳ ꓟ ꓑꓳꓸ ꓓꓴ ꓥ ꓠꓬꓲ ꓠꓬꓲ ꓕꓲ ꓗꓪ ꓪꓳꓼ ꓠ ꓗꓹ ꓐꓯ ꓟ ꓪꓳꓼ ꓠ ꓗꓹ ꓗꓹ ꓘꓶꓽ ꓖꓳ ꓟ ꓔꓯ ꓐꓯ ꓔꓬ ꓫꓵꓽ ꓥ ꓪ꓿ ꓖꓳ ꓠꓬꓲ ꓡꓳ ꓕꓳ ꓕꓲ ꓟ ꓥ ꓟꓲ ꓪꓳꓼ ꓠ ꓗꓹ ꓗꓹ ꓘꓶꓽ ꓖꓳ ꓟ ꓗꓪ ꓮ ꓜ ꓜ ꓕꓲ ꓡꓰ ꓫꓴ ꓓꓴ ꓠꓬꓲ ꓓꓴ ꓙꓲ ꓐ ꓡ ꓡꓳ ꓐꓯ ꓟ ꓔꓯ ꓟꓳ ꓐꓯ ꓔꓬ ꓡꓳ ꓐꓯ ꓟ ꓔꓯ ꓣꓳ ꓕꓱ ꓡꓰ ꓢꓷ ꓪ ꓓꓻ ꓡꓳ꓿ ꓥ ꓪ ꓥ꓿ ꓖꓳ ꓡꓱ ꓠꓬꓲ ꓡꓳ ꓕꓳ ꓕꓲ ꓟ ꓪꓳꓼ ꓠ ꓗꓹ ꓗꓹ ꓘꓶꓽ ꓥ ꓠꓬ ꓪꓳꓼ ꓠ ꓗꓹ ꓗꓪ ꓕꓲ ꓡꓰ ꓓꓴꓽ ꓙꓰ ꓟ ꓠꓬ ꓢ ꓟ ꓡꓰ ꓐꓰ ꓥ꓿ ꓣꓳ ꓠꓬ ꓦ ꓗꓪ ꓟ ꓢ ꓐꓯ ꓥ ꓟꓲ ꓥ꓿ ꓣꓳ ꓠꓬ ꓠꓬꓲꓸ ꓠꓬꓲ ꓣꓳ ꓦ ꓧꓪꓽ ꓗꓳ ꓓꓵ ꓕꓲ ꓐꓴ ꓗꓪ ꓞꓳ ꓐꓳ ꓞꓳ ꓬꓲꓼ ꓬꓰ ꓔꓬ ꓐꓴ ꓐꓯ ꓠꓬ ꓥ ꓠꓬ ꓚꓲ ꓛꓬ ꓠꓲꓹ ꓡꓳ ꓗꓪ ꓞꓳ ꓙꓳ ꓟ ꓥ ꓞꓳ ꓐꓳ ꓬꓰ ꓔꓬ ꓥꓳ ꓐꓯ ꓠꓬ ꓮ ꓡꓲ ꓥ ꓟꓲ ꓪꓴ-ꓢ ꓐꓯ ꓟꓴ ꓗꓪ ꓐꓰ ꓡꓲ ꓙꓲ ꓚꓱꓹ ꓟꓽ ꓙꓳ ꓟ ꓔꓯ ꓡꓳꓸ ꓟ ꓡꓳ꓿ ꓖꓳ ꓠꓬꓲ ꓣꓳ ꓕꓱ ꓕꓲ ꓒꓳꓹ ꓗꓪ ꓞꓳ ꓙꓳ ꓚꓱꓹ ꓬꓰ ꓔꓬ ꓥꓳ ꓐꓯ ꓠꓬ ꓣꓳ ꓠꓬ ꓙꓽ ꓗꓷ ꓔꓬ ꓢꓴ ꓟꓽ ꓥ꓾ ꓧꓪꓸ ꓛꓲ ꓐꓰ ꓔꓬ ꓢꓴ ꓟꓽ ꓥ꓿ ꓖꓳ ꓠꓬꓲ ꓦ ꓕꓲ ꓒꓳꓹ ꓗꓪ ꓞꓳ ꓐꓳ ꓞꓳ ꓬꓲꓼ ꓬꓰ ꓡꓯ꓿ ꓖꓳ ꓡꓱ ꓠꓬꓲ ꓣꓳ ꓠꓬ ꓦ ꓕꓲ ꓒꓳꓹ ꓗꓪ ꓧꓪꓸ ꓛꓲ ꓔꓬ ꓢꓴ ꓦ ꓕꓲ ꓒꓳꓹ ꓐꓱ ꓪ ꓙꓽ ꓗꓷ ꓔ ꓢꓴ ꓒꓬꓱꓼ ꓡ ꓥꓳ꓿ ꓖꓳ ꓡꓱ ꓠꓬꓲ ꓥ ꓕꓱ ꓗꓪ ꓣꓳ ꓠꓬ ꓥ ꓮ ꓕꓯ ꓟꓲ ꓙꓽ ꓗꓷ ꓔ ꓢꓴ ꓒꓬꓱꓼ ꓡ ꓠꓹ ꓟ ꓐꓱ ꓶ꓾ ꓮ ꓕꓯ ꓟꓲ ꓧꓪꓸ ꓛꓲ ꓔꓬ ꓢꓴ ꓒꓬꓱꓼ ꓡ ꓠꓹ ꓟ ꓐꓱ ꓶ ꓠꓬ ꓙꓵꓻ ꓠꓲꓹ ꓙꓳ ꓙꓳ ꓡꓰ ꓔꓬ ꓡꓯ ꓕꓱ ꓡꓱ ꓐꓯ ꓠꓲꓹ ꓫꓵ ꓥ꓿ ꓖꓳ ꓡꓱ ꓙꓵꓻ ꓠꓲꓹ ꓕꓱ ꓟ ꓠꓬ ꓥ ꓕꓱ ꓗꓪ ꓕꓲ ꓕꓲ ꓕꓳ ꓶ ꓕꓲ ꓕꓱ ꓟ ꓫꓵꓽ ꓝꓲ ꓗꓪ ꓮ ꓣꓳ ꓙꓵꓻ ꓠꓲꓹ ꓕꓱ ꓟ ꓠꓬ ꓥ ꓢ ꓖꓪ ꓥ ꓬꓰ-ꓢꓴ ꓙꓲ-ꓢꓴ ꓡꓰ ꓣꓳ ꓔꓯ ꓣꓳ ꓙꓵꓻ ꓠꓲꓹ ꓔꓯ ꓜꓻ ꓠꓬꓲ ꓡ ꓕꓯ ꓥ ꓙꓲ-ꓢꓴ ꓟꓲꓽ ꓙꓬ ꓗꓪ ꓫꓱꓸ ꓖꓶ ꓓꓴˍ ꓐꓰ ꓥ ꓠꓬ ꓐꓬꓱꓼ ꓡꓱꓼ ꓡꓱˍ ꓟ ꓐꓰ ꓟꓬꓱ ꓓꓳꓽ ꓙꓳˍ ꓟ ꓙꓵꓻ ꓠꓲꓹ ꓒꓬꓱꓼ ꓡ ꓠꓹ ꓟ ꓣꓳ ꓙꓵꓻ ꓠꓲꓹ ꓗꓪ ꓣꓳ ꓕꓯ ꓕꓶꓻ ꓓꓴ ꓢꓯꓸ ꓔꓬ ꓓꓴ ꓬꓲꓼ ꓡꓯ ꓐꓯ ꓠꓴ ꓟ ꓕꓱ ꓡꓱ ꓐꓯ ꓠꓲꓹ ꓫꓵˍ ꓟ ꓥ ꓪ꓿ ꓝꓮꓲ ꓕꓲ ꓘꓶꓽ ꓠꓬ ꓣꓳ ꓠꓬ ꓠꓬꓲ ꓟꓳꓻ ꓓꓴ ꓠꓯꓸꓼ ꓗꓪ ꓥ ꓢꓯꓸ ꓔꓬ ꓓꓴ ꓬꓲꓼ ꓡꓯ꓿ ꓠꓬꓲ ꓟꓳꓻ ꓓꓴ ꓠꓬ ꓮꓸ ꓫꓵ ꓥ ꓡ ꓪꓴ-ꓢ ꓐꓯ ꓘꓶ ꓥ ꓡꓳ꓿ ꓕꓱ ꓗꓪ ꓟꓴꓽ ꓖꓪ ꓕꓳ ꓶ 119 ꓕꓱ 105 ꓝꓲ ꓗꓪ ꓠꓬ ꓠꓴ ꓐꓯ ꓘꓶ ꓠꓬ ꓥꓪ ꓛꓲ ꓒꓯꓹ ꓐꓱ ꓶ ꓟꓬꓽ ꓡꓴ ꓥ ꓢꓲ ꓥꓪ ꓙ ꓖꓴ ꓗꓪ ꓟ ꓠꓬꓲ ꓟꓳꓻ ꓓꓴ ꓥ ꓡꓳ꓿ 130 ꓝꓲ ꓗꓪ ꓟꓬꓽ ꓕꓱ ꓡꓱ ꓐꓳ ꓔ ꓡꓳ꓿ ꓖꓳ ꓗꓪ ꓠꓬ ꓠꓴ ꓪꓽ ꓣꓱꓽ ꓠꓬꓲ ꓥ꓿ ꓝꓮꓲ ꓕꓲ ꓘꓶꓽ ꓠꓬ ꓔꓲꓸ ꓒꓳꓹ ꓢꓴ ꓕꓽ ꓬꓰ꓿ ꓥꓳ ꓠꓬꓲ ꓣꓳ ꓔꓲꓸ ꓒꓳꓹ ꓢꓴ ꓬꓰ ꓥꓳ ꓐꓯ ꓠꓬ ꓣꓳ ꓠꓬ ꓙꓽ ꓗꓷ ꓔꓬ ꓢꓴ ꓧꓪꓸ ꓛꓲ ꓔꓬ ꓢꓴ ꓟꓽ ꓗꓷ ꓡꓰ꓿ ꓔꓯ ꓗꓪ ꓥ ꓣꓳ ꓔꓲꓸ ꓒꓳꓹ ꓢꓴ ꓬꓰ ꓥꓳ ꓐꓯ ꓠꓬ ꓮ ꓡꓲ ꓥ ꓟꓲ ꓣꓳ ꓗꓸ ꓠꓯꓸ ꓢꓴ ꓗꓪ ꓣꓳ ꓔꓯ ꓒꓬꓹ ꓜꓽ ꓢꓴ ꓠꓬ ꓖꓼ ꓔꓬ ꓥ꓾ ꓠꓯꓸ ꓔꓬ ꓥ꓿ ꓣꓳ ꓧꓪ ꓗꓴꓸ ꓕꓲ ꓕꓲ ꓒꓳꓹ ꓓꓴ ꓙ ꓠꓬꓲ ꓥ꓿ ꓧꓶꓽ ꓚꓵꓹ ꓓꓶ ꓒ ꓘꓴ ꓜ ꓒ ꓒꓬꓹ ꓞ ꓐ ꓕꓲ ꓓꓵꓽ ꓙꓳ ꓟ ꓠꓬ ꓮ ꓡꓲ ꓥ ꓟꓯꓼ ꓬꓲ ꓔꓳꓼ ꓠꓹ ꓟ ꓥ꓿ ꓕꓲ ꓣꓳ ꓔꓯ ꓟꓳꓻ ꓗꓷ ꓕꓯ ꓠꓬ ꓖꓳ ꓟ ꓔꓯ ꓟꓽ ꓪ ꓟꓽ ꓢ ꓥ꓿ ꓗꓷ ꓠꓲ ꓢꓲ ꓗꓪ ꓟꓲ ꓠꓯ ꓔꓬ ꓥꓳ꓿ ꓖꓳ ꓡꓱ ꓢꓲ ꓠꓲ ꓬꓲ ꓒꓲꓼ ꓩꓴ ꓡ ꓟ ꓗꓪ ꓬꓲ ꓓꓰ ꓥ꓿ ꓕꓱ ꓡꓱ ꓧꓶꓽ ꓚꓵꓹ ꓓꓴ ꓟ ꓟꓲ ꓕꓱ ꓡꓱ ꓬꓰ ꓟ ꓥꓳ꓿ ꓕꓱ ꓟ ꓡꓰ ꓐꓰ ꓠꓬꓲꓸ ꓠꓬꓲ ꓣꓳ ꓪꓴ-ꓢ ꓙꓽ ꓡꓳ ꓐꓴ ꓥ ꓟꓲ ꓥ꓿ ꓦ ꓙ ꓖꓴ ꓗꓪ ꓫꓱꓽ ꓔꓬ ꓟ ꓗꓪ ꓥ꓾ ꓣꓳ ꓗꓸ ꓠꓯꓸ ꓢꓲ ꓗꓪ ꓣꓳ ꓔꓯ ꓥ ꓐꓯ ꓡꓰ ꓝꓲ ꓠꓹ ꓟ ꓥ ꓖꓼ ꓔꓬ ꓢꓴ ꓕꓲ ꓣꓳ ꓙꓳ꓿ ꓖꓳ ꓟ ꓠꓬ ꓮꓽ ꓟ ꓥ ꓥ ꓟ ꓬꓲ ꓤ ꓥꓳ꓿ ꓖꓳ ꓠꓬꓲ ꓣꓳ ꓥ ꓬꓰ-ꓢꓴ ꓙꓲ-ꓢꓴ ꓥ ꓙꓲ ꓠꓲ ꓚꓱꓹ ꓗꓪ ꓫꓱꓽ ꓔꓬ ꓟ ꓗꓪ ꓔꓲ ꓒꓳꓹ ꓡꓳ ꓗꓷ ꓥꓳ ꓐꓯ ꓠꓬ ꓮ ꓡꓲ ꓥ ꓟꓲ ꓖꓳ ꓕꓲ ꓣꓳ ꓡꓰ ꓣꓳ ꓔꓯ ꓧꓳꓽ ꓔꓬ ꓙꓰ ꓡ ꓥꓳ꓿ ꓖꓳ ꓠꓬꓲ ꓣꓳ ꓠꓬ ꓔꓲ ꓒꓳꓹ ꓢꓴ ꓕꓽ ꓬꓰ ꓮ ꓠꓱ ꓡꓳꓼ ꓔꓶ ꓬꓰ ꓢꓲ ꓟ ꓔꓬ ꓟꓲ ꓓꓴꓽ ꓙꓽ ꓠꓬꓲ ꓥ꓿ ꓪꓴ-ꓢ ꓐꓯ ꓘꓶ ꓔꓯ ꓟ ꓠ ꓠꓹ ꓥ ꓗꓸ ꓠꓯꓸ ꓢꓲ ꓕꓽ ꓒꓳꓹ ꓐꓯ ꓟ ꓒꓳꓹ ꓖꓶ ꓟ ꓐꓶ ꓓꓴ ꓥ ꓞꓼ ꓐꓳ ꓬꓲꓻ ꓘꓴ ꓡꓰ ꓐꓰ ꓒꓬꓱꓼ ꓡꓰ ꓟ ꓥꓳ꓿ ꓢꓯꓼ ꓟꓬ ꓟꓶ ꓡꓰꓳ꓿ ꓮꓸ ꓫꓵ ꓙꓲ ꓖꓴ ꓟꓽ ꓙꓳ꓿ ꓖꓳ ꓠꓬꓲ ꓠꓬꓲ ꓟꓲ ꓟꓶ ꓘꓶ ꓣꓳ ꓥ ꓪꓴ-ꓢ ꓐꓯ ꓟꓴ ꓗꓪ ꓐꓰ ꓡꓲ ꓙꓰ ꓟꓶ ꓠꓹ ꓟ ꓔꓯ ꓟꓳꓸ ꓥ ꓮ ꓡꓲ ꓬꓰ ꓠ ꓗꓹ ꓡ ꓐꓯ ꓕꓯ ꓥ ꓣꓳ ꓠꓬ ꓙꓲ ꓫꓬ ꓢꓴ ꓬꓰ ꓢꓲ ꓠꓬꓲ ꓪꓴ-ꓢ ꓐꓯ ꓟꓴ ꓗꓪ ꓐꓰ ꓡꓲ ꓙꓰ ꓢꓴ ꓒꓬꓱꓼ ꓡ ꓝꓲ ꓥ꓿ ꓠꓬꓲ ꓘꓶꓽ ꓕꓲ ꓘꓶꓽ ꓠꓬ ꓙꓽ ꓗꓷ ꓔ ꓢꓴ ꓬꓰ ꓡꓯ ꓧꓪꓸ ꓛꓲ ꓔꓬ ꓢꓴ ꓬꓰ ꓢꓲ ꓪꓴ-ꓢ ꓐꓯ ꓟꓴ ꓗꓪ ꓐꓰ ꓡꓲ ꓙꓰ ꓢꓴ ꓒꓬꓱꓼ ꓡ ꓝꓲ ꓐꓯ ꓢꓲ ꓟꓸ ꓟꓲ ꓗꓪ ꓐꓰ ꓕꓱ ꓡꓱ ꓠꓬꓲ ꓘꓶꓽ ꓙꓽ ꓢꓳ ꓙ ꓡꓯꓽ ꓘꓳ ꓗꓷ ꓪ꓿ ꓖꓳ ꓠꓬꓲ ꓣꓳ ꓥ ꓙꓲ ꓫꓬ ꓢꓴ ꓚꓱꓹ ꓗꓪ ꓥ ꓠꓬ ꓙꓽ ꓖꓶ ꓔ ꓟ ꓟꓵꓽ ꓗꓪ ꓥ ꓣꓳ ꓔꓯ ꓢꓯꓼ ꓘꓳ ꓖꓶ ꓢꓴ ꓙꓳ꓿ ꓕꓱ ꓟ ꓮꓽ ꓟ ꓥ ꓡ ꓕꓱ ꓗꓪ ꓬꓲ-ꓢ-ꓬ ꓕꓳ ꓶ ꓥ 40 ꓕꓱ ꓟ 30 ꓝꓲꓸ ꓗꓪ ꓕꓱ ꓡꓱ ꓬꓲ ꓢꓲ ꓠꓬꓲ ꓟꓷꓼ ꓠꓹ ꓥꓳ꓿ 31 ꓝꓲꓸ ꓢꓲ ꓗꓷ ꓐ ꓥ ꓪ ꓥ꓿ ꓖꓳ ꓡꓱ ꓥ ꓟꓲ ꓬꓲꓻ ꓧꓳꓽ ꓗꓪ ꓔꓯ ꓥꓳ ꓡꓳꓸ ꓢꓴ ꓐꓴ ꓠꓽ ꓢꓯꓼ ꓪꓽ ꓬꓲ ꓫꓵꓼ ꓟꓶˍ ꓥꓳ꓿ ꓬꓲ ꓪꓽ ꓠꓬ ꓙꓱ-ꓓ ꓟ ꓡꓰ ꓐꓰ ꓓꓴ ꓡꓰ ꓠꓬꓳꓽ ꓡ ꓢꓲ ꓐꓱ ꓓꓯ ꓙꓰˍ ꓥꓳ꓿ ꓬꓲ ꓪꓽ ꓠꓬ ꓔꓷꓹˍ ꓟꓲ ꓟꓽ ꓪꓴꓽ ꓧꓶ ꓡꓰ꓿ ꓬꓲ ꓪꓽ ꓠꓬ ꓙ ꓖꓴ ꓫꓱꓽˍ ꓟꓲ ꓟꓽ ꓢꓯꓼ ꓐꓽ ꓡꓰ꓿ ꓝꓮꓲ ꓕꓲ ꓧꓪꓹ ꓪꓰ ꓥꓳ꓿ ꓬꓲ-ꓢ-ꓬ ꓕꓳ ꓶ 40 ꓕꓱ 31 ꓝꓲ꓿ ꓖꓳ ꓡꓱ ꓥ ꓟꓲ ꓬꓲꓻ ꓧꓳꓽ ꓘꓪ ꓔꓯ ꓥꓳ ꓡꓳꓸ ꓢꓴ ꓐꓴ ꓠꓽ ꓢꓯꓼ ꓪꓽ ꓬꓲ ꓫꓵꓼ ꓟꓶˍ ꓥꓳ꓿ ꓬꓲ ꓪꓽ ꓠꓬ ꓙꓱ-ꓓ ꓟ ꓡꓰ ꓐꓰ ꓓꓴ ꓡꓯꓼ ꓠꓬꓲꓽ ꓡ ꓢꓲ ꓐꓱ ꓓꓯ ꓙꓰˍ ꓥꓳ꓿ ꓬꓲ ꓪꓽ ꓠꓬ ꓔꓷꓹˍ ꓟꓲ ꓟꓽ ꓪꓴꓽ ꓧꓶ ꓡꓰ꓿ ꓬꓲ ꓪꓽ ꓠꓬ ꓙ ꓖꓴ ꓫꓱꓽˍ ꓟꓲ ꓟꓽ ꓢꓯꓼ ꓐꓽ ꓡꓰ꓿ ꓥ ꓪꓽ ꓥ ꓠꓬꓲꓸ ꓠꓬꓲ ꓟꓽ ꓘꓶꓽ ꓣꓳ ꓥ ꓪꓴ-ꓢ ꓐꓯ ꓟꓴ ꓗꓪ ꓐꓰ ꓡꓲ ꓙꓲ ꓟꓶ ꓠꓹ ꓟ ꓐꓯ ꓢꓲ ꓟꓸ ꓟꓲ ꓕꓲ ꓟꓳꓼ ꓗꓪ ꓐꓰ ꓢꓯꓼ ꓖꓶ ꓡꓯꓽ ꓘꓳ ꓟ ꓟꓸ ꓟꓲ ꓠꓬꓲꓸ ꓠꓬꓲ ꓤ ꓕꓲ ꓗꓪ ꓛꓲ ꓥ ꓪ꓿ ꓟꓽ ꓘꓴˍ ꓥꓳ꓿ ꓮꓸ ꓫꓵˍ ꓟꓲ ꓬꓰ ꓐ ꓡ ꓢꓴ ꓙꓽ ꓜꓲꓼ ꓠꓲꓹ ꓢꓲ ꓠꓲ ꓟ ꓬꓲ ꓢꓲ ꓒꓽ ꓥꓪ ꓡꓳ ꓐꓹ ꓐꓽꓳ꓿ ꓠꓴ ꓔꓯ ꓮꓽ ꓘꓶꓻ ꓫꓸ ꓟꓳ꓿ ꓠꓬꓲꓸ ꓠꓬꓲ ꓛꓳꓽ ꓠꓬꓲ ꓟꓶꓼ ꓘꓶꓽ ꓝꓲꓸ ꓗꓪ ꓥꓪ ꓡꓳ ꓕꓲ ꓠꓲꓹ ꓕꓲ ꓪꓺꓼ ꓠꓴ ꓐꓯ ꓘꓶꓽ ꓔꓯ ꓗꓳꓸ ꓑꓳꓸ ꓔ ꓑꓳꓸ ꓓꓴꓽ ꓙꓽ ꓖꓪꓽ ꓠꓬꓲ ꓕꓱ ꓡꓱ ꓬꓲꓼ ꓪ ꓠꓬ ꓮꓽ ꓘꓶꓻ ꓫꓸ ꓟꓳ꓿ ꓥꓪ ꓡꓳ ꓢꓲ ꓒꓽ ꓠꓬꓲꓸ ꓟꓶꓼ ꓘꓶꓽ ꓗꓪ ꓥꓪ ꓠꓴ ꓗꓳꓸ ꓑꓳꓸ ꓔ ꓑꓳꓸ ꓓꓴꓽ ꓙꓽ ꓖꓪꓽ ꓠꓬꓲ ꓗꓷ ꓟ ꓠꓴ ꓐꓯ ꓘꓶꓽ ꓔꓯ ꓥꓪ ꓠꓴ ꓐꓱ ꓶ ꓙꓲ ꓖꓴ ꓙꓳ ꓢꓲ ꓠꓬꓲ ꓦ ꓢꓯꓼ ꓪꓽ ꓔ ꓓꓴ ꓒꓬꓱꓼ ꓡ ꓠꓹ ꓟ ꓠꓴ ꓡꓰ ꓶ ꓥꓳꓽ ꓙꓴꓽ ꓖꓶ ꓡꓯꓼ ꓫꓸ ꓟꓳ꓿ ꓡꓯꓼ ꓫꓵ ꓐꓯ ꓘꓶꓽ ꓗꓪ ꓥꓪ ꓠꓴ ꓟꓲ ꓠꓴ ꓐꓯ ꓘꓶꓽ ꓗꓪ ꓙꓳˍ ꓟ ꓡꓰ ꓐꓰ ꓢꓯꓸ ꓔꓯꓹ ꓐ ꓡ ꓠꓹ ꓟ ꓙꓵꓻ ꓠꓲꓹ ꓢꓯꓼ ꓪꓽ ꓔ ꓓꓴˍ ꓟꓲ ꓒꓬꓱꓼ ꓡ ꓝꓲ ꓫꓸ ꓟꓳ꓿ ꓠꓴ ꓡꓰ ꓶ ꓥꓳꓽ ꓙꓴꓽ ꓖꓶ ꓡꓯ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿